ꓠꓬꓲ ꓟꓲ ꓕꓱ ꓕꓲ ꓙꓵꓹ ꓕꓱ ꓕꓲ ꓟꓶꓼ ꓘꓶꓽ ꓗꓪ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓹ ꓟ ꓦꓬꓼ ꓠꓬꓲˍ ꓐꓰ ꓬꓲ ꓝꓲꓸ ꓟꓶˍ ꓟ ꓐꓰ ꓕꓲ ꓡꓰ ꓶꓼ ꓜ ꓗꓪ ꓐꓰ ꓠ ꓠꓹ ꓔꓬ ꓢꓴ ꓥ ꓟꓲ꓾ ꓒ ꓕꓲ ꓗꓪ ꓐꓰ ꓠ ꓠꓹ ꓔꓬ ꓢꓴ ꓥ ꓟꓲ꓾ ꓕꓲ ꓡꓰ ꓐꓰ ꓪꓴ-ꓢ ꓡꓰ ꓶꓼ ꓥꓳꓽ ꓙꓱꓽ ꓖꓶˍ ꓟ ꓟꓶ ꓡꓰ ꓝꓲ ꓐꓰ ꓐꓯ ꓩꓴ ꓡ ꓥꓳ꓿ ꓠꓬꓲꓸ ꓟꓲ ꓟꓶꓼ ꓘꓶꓽ ꓙꓵꓹ ꓕꓱ ꓟ ꓗꓪ ꓕꓲ ꓠꓲꓹ ꓕꓲ ꓪꓺꓼ ꓐꓰ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓸ ꓟ ꓟꓸ ꓟꓲ ꓪꓴꓸ ꓓꓴ ꓠꓬ ꓐꓹ ꓐ ꓠꓵ ꓠꓲꓹ ꓓꓽ ꓟ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓐꓹ ꓐ ꓠꓵ ꓠꓲꓹ ꓓꓽ ꓟ ꓠꓬ ꓟ-ꓕꓲ 7 ꓕꓱ 9 ꓝꓲꓸ 10 ꓝꓲꓸ ꓗꓪ ꓐꓳ ꓔ ꓡꓳ꓿ ꓟ-ꓕꓲ 7 ꓕꓱ 9 ꓝꓲꓸ 10 ꓝꓲꓸ ꓗꓪ ꓕꓱ ꓡꓱ ꓐꓯˍ ꓡꓳ꓿ ꓠꓴ ꓪꓽ ꓗꓪ ꓟ ꓕꓲ ꓣꓳ ꓔꓯ ꓬꓲ ꓤ ꓡꓰ ꓑ ꓑ ꓓꓰꓽˍ ꓠꓬ ꓬꓲ ꓔꓯ ꓮꓸ ꓛꓲ ꓖꓶˍ ꓡ꓾ ꓥꓪꓸ ꓓꓰꓽˍ ꓠꓬ ꓬꓲ ꓔꓯ ꓩꓴ ꓖꓶˍ ꓡ꓿ 11 ꓝꓲꓸ꓾ ꓠꓴ ꓪꓽ ꓠꓬ ꓞꓳ ꓥꓶ ꓥ ꓢꓲ ꓠꓴ ꓪꓽ ꓤ ꓠꓱ ꓐꓴ ꓔꓯ ꓙꓲˍ ꓟ ꓡꓯꓼ ꓫꓴ ꓖꓶ ꓗꓴˍ ꓠꓬ ꓟꓴꓽ ꓗꓪ ꓗꓪ ꓔꓬ ꓟ ꓠꓴ ꓪꓽ ꓐꓹ ꓐ ꓠꓽ ꓠꓴ ꓪꓽ ꓖꓶ ꓗꓴˍ ꓟ ꓢꓲ ꓟꓽ ꓞꓲ ꓬꓲ ꓔꓯ ꓓꓰꓽ ꓢꓴ ꓔꓯ ꓙꓲˍ ꓟ ꓖꓶ ꓡ ꓥꓳ ꓟꓽ ꓥ ꓡ꓿ ꓐꓹ ꓐ ꓠꓵ ꓠꓲꓹ ꓓꓽ ꓟ ꓠꓯꓸꓼ ꓗꓪ ꓡꓳꓸ ꓠꓬꓹ ꓕꓯ ꓠꓬꓲꓸ ꓟꓲ ꓣꓳ ꓔꓯ ꓔꓯ ꓥꓳꓽ ꓕꓲ ꓟ ꓐꓯ ꓢꓲ ꓠꓴ ꓪꓽ ꓤ ꓠꓱ ꓐꓴ ꓔꓯ ꓙꓲˍ ꓟ ꓖꓶ ꓗꓴˍ ꓟ ꓐꓰ ꓳꓸ ꓟ ꓢꓲ ꓟꓽ ꓞꓲ ꓪꓴ-ꓢ ꓡꓰ ꓠꓴ ꓪꓽ ꓔꓯ ꓙꓲˍ ꓟ ꓖꓶ ꓡ ꓥꓳ ꓐꓰ ꓬꓲ ꓠꓵ ꓠꓲꓹ ꓓꓽ ꓟ ꓟꓳꓸ ꓖꓶ ꓡ ꓥꓳ ꓐꓰ ꓐꓯˍ ꓟ ꓟꓸ ꓟꓲ ꓥ ꓡꓳ꓿ ꓟ-ꓕꓲ 10 ꓕꓱ 30 ꓝꓲꓸ ꓗꓪ ꓡꓳꓸ ꓠꓬꓹ ꓕꓯ ꓠꓴ ꓪꓽ ꓪꓴꓸ ꓗꓴ ꓟ ꓮꓽ ꓙꓵ ꓥ ꓟꓲ ꓵ ꓔ ꓖꓴ ꓪ꓿ ꓖꓳ ꓡꓱ ꓠꓬꓲ ꓕꓽ ꓙꓽ ꓫꓸ ꓐꓰ ꓣꓳ ꓔꓯ ꓕꓱ ꓡꓱ ꓐꓯ ꓖꓶ ꓡ ꓡꓳ꓿ ꓓꓳ ꓙꓰ 3 ꓕꓱ 7 ꓝꓲꓸ ꓗꓪ ꓐꓰ ꓡꓳꓸ ꓠꓬꓲ ꓕꓯ ꓕꓱ ꓟ ꓗꓪ ꓐꓰ ꓙꓽ ꓜꓲꓼ ꓡꓰ ꓠꓹ ꓟ ꓠꓬ ꓐꓹ ꓐ ꓠꓵ ꓠꓲꓹ ꓓꓽ ꓟ ꓠꓬ ꓮꓽ ꓠꓱ ꓬꓲ-ꓙꓲ ꓟꓵꓽ ꓗꓪ ꓬꓲ-ꓢꓷ-ꓡꓰ ꓡ ꓞꓳ ꓐꓴ ꓔꓯ ꓮ ꓡꓲ ꓐꓰ ꓚꓬꓴ ꓓꓳ ꓡ ꓟ ꓗꓪ ꓐꓰ ꓢꓳ ꓢꓲ ꓠꓲ ꓣꓳ ꓙꓻ ꓡꓯꓽ ꓘꓳ ꓙꓰ ꓓꓴ ꓥ ꓪ꓿ ꓓꓳ ꓙꓰ 7 ꓕꓱ 3 ꓝꓲꓸ꓾ ꓓꓳ ꓙꓰ ꓕꓳ ꓶ 7 ꓕꓱ 3 ꓝꓲꓸ ꓗꓪ ꓕꓱ ꓗꓪ ꓥꓪ ꓠꓲ ꓵ ꓠꓲ ꓬꓲ-ꓙꓲ ꓟꓵꓽ ꓗꓪ ꓢꓷꓸ ꓡꓰ ꓓꓴˍ ꓐꓰ ꓓꓵꓽ ꓙꓽ ꓟꓶ ꓓꓴ ꓟꓲꓽ ꓮꓽ ꓟꓬꓹ ꓟꓳꓸ ꓖꓶˍ ꓟꓲ ꓥꓪ ꓡꓰ ꓒ-ꓣꓳ ꓔꓯ ꓠꓲꓹ ꓟ ꓩꓴ ꓡꓰ ꓝꓲˍ ꓠꓬꓲ ꓒ-ꓣꓳ ꓠꓬ ꓠꓴ ꓪꓽ ꓔꓯ ꓟꓽ ꓠ ꓠꓹ ꓡ꓿ 3 ꓕꓱ 7 ꓝꓲꓸ ꓗꓪ ꓶꓻ ꓢꓯꓼ ꓠꓲ 3 ꓕꓱ 7 ꓝꓲꓸ ꓗꓪ ꓖꓳ ꓡꓱ ꓢꓲ ꓬꓰ-ꓧꓳ-ꓧꓪ ꓡꓰ ꓬꓲ-ꓙꓲ ꓟꓵꓽ ꓗꓪ ꓔꓬ ꓟ ꓥꓪ ꓑ ꓫꓬꓼ ꓐꓴ ꓫꓸ ꓙꓵ ꓔꓬ ꓟ ꓔꓯ ꓥꓪ ꓟꓴ ꓗꓷꓳ꓿ ꓪꓽ ꓜꓽ ꓙꓵꓽ ꓒ ꓐꓴ ꓡꓰ ꓬꓲ ꓪꓽ ꓔꓯ ꓘꓶꓻ ꓙꓵˍ ꓟ ꓑꓶꓸ ꓓꓴ ꓬꓲ ꓪꓽ ꓠꓻ ꓪꓴꓽˍ ꓟ ꓢꓯꓼ ꓔꓯˍ ꓟꓲ ꓥꓪ ꓑ ꓙꓽ ꓗꓷꓳ꓿ ꓬꓲ ꓪꓽ ꓫꓸ ꓙꓵˍ ꓟ ꓔꓯˍ ꓟꓲ ꓥꓪ ꓢꓷꓸ ꓡꓰꓳ꓿ ꓖꓳ ꓡꓱ ꓠꓬꓲ ꓟꓳ-ꓫꓲ ꓔꓯ ꓪꓴ-ꓢ ꓡꓰ ꓝꓲ ꓢꓲ ꓠꓲ ꓬꓲ-ꓙꓲ ꓟꓵꓽ ꓗꓪ ꓬꓲ ꓤ ꓬꓲ ꓠꓱ ꓫꓸ ꓙꓵˍ ꓟ ꓔꓯ ꓚꓬꓴ ꓓꓳ ꓡ ꓠꓹ ꓟ ꓪꓴ-ꓢ ꓡꓰ ꓝꓲ ꓩꓴ ꓗꓷˍ ꓟ ꓟꓸ ꓟꓲ ꓓꓳ ꓙꓰ ꯊꓳ ꓶ ꓕꓲ ꓑꓶ ꓡꓱꓸꓼ ꓗꓪ ꓕꓱ ꓡꓱ ꓐꓳ ꓔ ꓟ ꓥ ꓪ꓿ ꓖꓳ ꓗꓪ ꓓꓵꓽ ꓙ ꓟꓶ ꓓꓴ ꓓꓽ ꓟ ꓙꓳˍ ꓟ ꓠꓬ ꓮꓸ ꓫꓵ ꓕꓲ ꓟ ꓥ ꓐꓯ ꓕꓯ ꓠꓽ ꓠꓲ ꓪꓴ-ꓢ ꓠꓵꓻ ꓠꓲꓹ ꓠꓬ ꓬꓲ ꓓꓽ ꓟ ꓥ ꓐꓯ ꓕꓯ ꓬꓲ-ꓙꓲ ꓟꓵꓽ ꓗꓪ ꓫꓸ ꓘꓶꓻ ꓓꓴ ꓞꓲ ꓟ ꓪꓴ-ꓢ ꓡꓰ ꓖꓶˍ ꓬꓲꓻ ꓙꓬ ꓫꓵꓽ ꓒꓬꓱꓼ ꓡ ꓝꓲˍ ꓟ ꓓꓳ ꓙꓰ 7 ꓕꓱ 20 ꓝꓲꓸ ꓗꓪ ꓡꓳꓹ ꓠꓬ ꓕꓯ ꓫꓵꓽ ꓓꓰꓽ ꓫꓵꓽ ꓓꓰꓽ ꓦꓲ ꓘꓴꓻ ꓗꓷ ꓔ ꓟ ꓖꓶ ꓫꓵꓽ ꓓꓰꓽ ꓮ ꓗꓪ ꓖꓶ ꓫꓵꓽ ꓓꓰꓽ ꓮ ꓔꓯ ꓫꓵꓽ ꓥ ꓕꓯ ꓛꓵꓽ ꓪ ꓛꓵꓽ ꓔꓯ ꓞꓱꓽ ꓠꓵ ꓡ ꓪ ꓞꓱꓽ ꓠꓵ ꓡ ꓕ ꓓꓳ ꓟꓽ ꓙꓲ ꓪ꓿ ꓕꓱ ꓡꓱ ꓐꓰ ꓕꓲ ꓕꓳ ꓠꓲ ꓟꓽ ꓓ ꓪ ꓢꓯꓼ ꓟꓬ ꓔꓶ ꓔꓶ ꓔꓲ ꓞꓰꓻ ꓡ ꓪ ꓐꓯ ꓕꓽ ꓢꓲ ꓠꓲ ꓟꓳ-ꓫꓲˍ ꓐꓰ ꓯ-ꓣꓷ ꓔꓯ ꓘꓴꓻ ꓔꓯꓹ ꓡ ꓢꓲ ꓠꓲ ꓩꓴ ꓗꓷˍ ꓪꓴꓸ ꓠꓲ ꓠꓴ ꓪꓽ ꓔꓯ ꓪꓴꓸ ꓓꓵ ꓕꓵꓼ ꓗꓪ ꓗꓪ ꓙꓰ ꓝꓲˍ ꓪꓴꓸ ꓠꓲ ꓐꓯ ꓡ ꓓꓴ ꓟ ꓥ ꓪ꓿ ꓖꓳ ꓟ ꓗꓸ ꓠꓯꓸ ꓪ ꓜꓲ ꓠꓲꓹ ꓟ ꓩꓴˍ ꓟ ꓑꓶꓸ ꓓꓴ ꓬꓲꓻ ꓑꓵꓸ ꓟꓬ ꓜꓲ ꓕꓲ ꓧꓪꓹ ꓝꓲ ꓩꓴ ꓡ꓿ ꓕꓱ ꓟ ꓠꓬ 8 ꓕꓱ 18 ꓝꓲꓸ ꓠꓯꓸꓼ ꓗꓪ ꓬꓲꓻ ꓑꓵꓸ ꓟꓬ ꓜꓲ ꓐꓯˍ ꓟ ꓕꓱ ꓟ ꓠꓽ ꓠꓲ ꓑꓶꓸ ꓫꓴꓸ ꓟꓲ ꓟꓽ ꓢꓴ ꓮꓸ ꓠꓬꓲꓽ ꓟꓽ ꓢꓴ ꓠꓬ ꓘꓶꓽ ꓢꓷꓸ ꓥ꓿ ꓠꓽ ꓘꓴꓽ ꓙ ꓓꓵꓽ ꓠꓸ ꓑꓳ ꓘꓴꓽ ꓙ ꓓꓵꓽ ꓮ ꓗꓪ ꓛꓲ ꓛꓲ ꓓꓵꓽ ꓮ ꓗꓪ ꓓꓵꓽ ꓡ ꓖꓳ ꓗꓪ ꓘꓳꓻˍ ꓟ ꓛꓰꓽˍ ꓟ ꓠꓱꓸ ꓜꓲꓽ ꓡꓰ ꓕꓲ ꓕꓴ ꓞꓯꓼ ꓡꓰꓳ ꓐꓯ ꓠꓲ ꓛꓰꓹ ꓫꓵꓽˍ ꓟ ꓕꓲ ꓥ ꓪ꓿ ꓖꓳ ꓟ ꓠꓬ ꓬꓲꓻ ꓑꓵꓸ ꓟꓯꓻ ꓜꓲ ꓟ ꓠꓬ ꓮꓸ ꓫꓵ ꓔꓯ ꓥ ꓟꓲ ꓞꓳ ꓤ ꓔꓯ ꓥ ꓟꓲ ꓙꓱꓽ ꓤ ꓔꓯ ꓥ ꓟꓲ ꓕꓱ ꓡꓱ ꓘꓳꓼ ꓡ ꓢꓲ ꓠꓲ ꓫꓵꓻ ꓖꓴ ꓡ ꓓꓴ ꓬꓰ ꓪꓽ ꓘꓳꓼ ꓫꓵꓻ ꓡꓺꓳ ꓐꓯ ꓕꓽ ꓢꓲ ꓠꓲ ꓮ ꓟꓶ ꓚꓳꓹ ꓠꓴ ꓪꓽ ꓔꓯ ꓪꓴꓸ ꓓꓵ ꓕꓵꓼ ꓗꓪ ꓙꓰ ꓝꓲˍ ꓥꓳ ꓠꓲ ꓠꓽ ꓬꓲ ꓝꓲ ꓡꓯ ꓐꓯ ꓠ ꓗꓷ ꓡꓰ ꓓꓴ ꓟ ꓥ ꓪ꓿ ꓖꓳ ꓟ ꓑ ꓕꓲ ꓗꓪ ꓠꓬ ꓮꓸ ꓫꓵ ꓓꓰꓽ ꓟ ꓓꓳ ꓡ ꓪꓴꓸ ꓑꓸ ꓖꓪ ꓡ ꓟ ꓪꓴꓸ ꓑꓸ ꓓꓴ ꓟ ꓠꓽ ꓠꓲ 8 ꓕꓱ 6 ꓝꓲꓸ 7 ꓝꓲꓸ ꓠꓯꓸꓼ ꓗꓪ ꓪꓴꓸ ꓑꓸ ꓖꓪ ꓡ꓿ ꓪꓴꓸ ꓑꓸ ꓓꓴ ꓟ ꓠꓬ ꓪꓴꓸ ꓑꓸ ꓕꓲ ꓫꓵꓽ ꓔꓯ ꓠꓽ ꓘꓶꓸ ꓠꓲꓹ ꓒꓳꓽ ꓥ꓿ ꓮꓸ ꓫꓵ ꓪꓴꓸ ꓠꓬꓲ ꓬꓲ ꓟꓶꓽ ꓶꓻ ꓬꓲ ꓟꓶꓽ ꓶꓻ ꓜꓽ ꓜꓽ ꓔ ꓪ ꓮ ꓗꓪ ꓮ ꓗꓪ ꓙꓲꓻ ꓶꓼ ꓜꓽ ꓙꓲꓻ ꓶꓼ ꓔꓶ ꓔ ꓪ ꓔꓶ ꓡ ꓕꓯ ꓬꓲ ꓜꓲꓽ ꓡꓰ ꓓꓳ ꓡ ꓗꓪ ꓛꓲ ꓕꓲ ꓔꓶ ꓗꓽ ꓖꓰ ꓦꓲ ꓘꓴꓽ ꓙꓵꓽ ꓪꓴꓸ ꓑꓸ ꓔꓲ ꓪꓴꓸ ꓑꓸ ꓓꓰ ꓮ ꓡꓲ ꓗꓪ ꓡꓰ ꓪꓴꓸ ꓑꓸ ꓓꓰ ꓗꓷ ꓕꓽ ꓕꓲ ꓕꓳ ꓠꓲ ꓫꓵꓻ ꓡ ꓓꓴ ꓬꓰ ꓪ ꓔꓳꓹ ꓟꓽ ꓓ ꓪ ꓐꓯ ꓕꓽ ꓢꓲ ꓠꓲ ꓠꓽ ꓬꓲ ꓝꓲ ꓡꓰ ꓐꓯ ꓪ꓿ ꓖꓳ ꓟ ꓗꓸ ꓠꓯꓸ ꓠꓬ ꓟꓯꓸ ꓜꓲꓽ ꓖꓪ ꓡ ꓟ ꓟꓯꓸ ꓜꓲꓽ ꓥ ꓟꓲ ꓟꓯꓸ ꓜꓲꓽ ꓐꓯˍ ꓟ ꓠꓬ ꓟꓽ ꓘꓳꓼ ꓞꓳ ꓢꓴ ꓠꓬ ꓟꓽ ꓢꓷ꓿ ꓟꓯꓸ ꓜꓲꓽ ꓐꓯˍ ꓟ ꓠꓬ ꓮꓽ ꓐꓶꓹ ꓪꓴꓽ ꓙꓰꓽ ꓟ ꓪꓴꓻ ꓔꓳꓸ ꓫꓵꓽ ꓕꓲ ꓫꓵꓽ ꓟ ꓠꓲ ꓮ ꓗꓪ ꓘꓳꓼ ꓡ ꓮ ꓗꓪ ꓬꓲ ꓢꓶꓽ ꓜꓲ ꓠꓬꓲ ꓠꓬ ꓘꓳꓼ ꓡ ꓟ ꓞꓳ ꓤ ꓔꓯˍ ꓟꓲ ꓧꓪꓽ ꓤ ꓔꓯˍ ꓟꓲ ꓔꓲꓸ ꓖꓶ ꓔꓲꓸ ꓢꓰꓽ ꓖꓴ ꓟꓽ ꓓ꓾ ꓲꓽ ꓖꓶ ꓲꓽ ꓖꓴ ꓟꓽ ꓓ꓾ ꓮꓽ ꓙꓵ ꓕꓱ ꓡꓱ ꓒꓬꓱꓼ ꓡꓺꓳ꓿ ꓖꓳ ꓡꓱ ꓥ ꓟꓲ ꓗꓳ ꓫ ꓠꓻ ꓟꓵꓽ ꓗꓪ ꓔꓬ ꓟ ꓦꓲ-ꓐꓬꓱ ꓡ ꓞꓳ ꓔꓯ ꓕꓲ ꓟ ꓡꓰ ꓟꓽ ꓘꓳꓼ ꓡ꓿ ꓕꓱ ꓡꓱ ꓗ ꓡ ꓪꓴꓸ ꓫꓬꓹ ꓐꓷ꓿ ꓪꓽ ꓢꓶꓽ ꓦ ꓡ ꓟ ꓪꓽ ꓢꓶꓽ ꓓꓽ ꓟ ꓦ ꓡ ꓖꓴ ꓙꓳˍ ꓟ ꓥ ꓕ ꓑꓳꓸ ꓔꓲꓸ ꓧꓶꓽ ꓡꓰ ꓖꓴ ꓗꓴꓸ ꓕꓱ 22 ꓝꓲꓸ ꓗꓪ ꓖꓳ ꓡꓱ ꓐꓳ ꓔꓺꓳ꓿ ꓗꓳ ꓫ ꓠ ꓗꓪ ꓠꓬ ꓪꓽ ꓢꓶꓽ ꓕꓲ ꓢꓶꓽ ꓡꓰ ꓟꓽ ꓞꓰꓼ ꓡ ꓙꓳ꓿ ꓗꓴꓸ ꓕꓱ 26 ꓝꓲꓸ ꓠꓯꓸꓼ ꓗꓪ ꓖꓳ ꓡꓱ ꓐꓳ ꓔ ꓐꓷ꓿ ꓪꓴꓸ ꓠꓬꓲ ꓪꓴ-ꓢ ꓠꓬ ꓬꓲ ꓤ ꓬꓲ ꓠꓱ ꓐꓴˍ ꓐꓰ ꓬꓲ ꓤ ꓠꓱ ꓟꓽ ꓥ ꓢꓴ ꓔꓯ ꓐꓱ ꓦꓰꓽ ꓠꓹ ꓟ ꓐꓱ ꓟ ꓕꓱ ꓡꓱ ꓐꓰ ꓪꓴ-ꓢ ꓠꓽ ꓬꓲ ꓡꓺꓳ ꓫꓬꓹ ꓐꓷ꓿ ꓬꓲ-ꓙꓲ ꓡ ꓞꓳ ꓔꓯ ꓬꓲ-ꓙꓲ ꓡ ꓞꓳ ꓔꓯ ꓟꓸ ꓙ ꓠꓻ ꓛꓴꓽ ꓓꓰꓻ ꓡ ꓝꓲˍ ꓟ ꓥꓳ ꓙꓳ꓾ ꓚꓬ ꓑꓴ ꓓꓳ ꓡ ꓟ ꓥꓳ ꓙꓳ꓾ ꓤ ꓪꓴꓽ ꓫꓵꓽˍ ꓟ ꓥꓳ ꓙꓳ꓾ ꓠꓯ ꓞꓲꓹ ꓠꓯ ꓕꓳꓽ ꓗꓷ ꓡꓰˍ ꓟ ꓕꓱ ꓗꓪ ꓠꓯ ꓞꓲꓹ ꓠꓯ ꓕꓳꓽ ꓟ ꓠꓬ 10 ꓕꓱ 22 ꓝꓲꓸ ꓗꓪ ꓐꓳ ꓔ ꓡꓳ꓿ ꓕꓱ ꓗꓪ ꓕꓲ ꓘꓶꓽ ꓵ ꓢꓯꓼ ꓠꓲ 10 ꓕꓱ 22 ꓝꓲꓸ ꓗꓪ ꓕꓱ ꓡꓱ ꓐꓳ ꓔ ꓥ꓿ ꓟꓳ-ꓫꓲ ꓡꓯꓼ ꓒꓯꓹ ꓟꓴꓽ ꓗꓪ ꓔꓯ ꓟꓳꓸ ꓛꓱ ꓗꓸ ꓠꓬ ꓬꓲ-ꓙꓲ ꓕꓲ ꓟꓵꓽ ꓡꓱꓸꓼ ꓗꓪ ꓠꓯ ꓞꓲꓹ ꓠꓯ ꓕꓳꓽ ꓢ ꓠꓬꓲ ꓗꓷ ꓡꓰꓳ꓿ ꓖꓳ ꓡꓱ ꓢ ꓠꓬꓲ ꓡꓱꓸꓼ ꓬꓲ ꓪꓽ ꓠꓬ ꓠꓬꓲ ꓟꓳꓻ ꓬꓲ ꓪꓽ ꓠꓬ ꓠꓬꓲ ꓟꓽ ꓟꓳꓻˍ ꓠꓬꓲ ꓮꓽ ꓟˍ ꓟꓲ ꓚꓲꓸ ꓛꓬ ꓦꓲ ꓗꓪ ꓐꓰ ꓟꓽ ꓓꓳ ꓙꓰ꓿ ꓖꓳ ꓡꓱ ꓥ ꓟꓲ ꓬꓲ-ꓢꓷ-ꓡꓰ ꓡ ꓞꓳ ꓔꓬ ꓖꓴ ꓗꓪ ꓠꓽ ꓠꓬꓲ ꓟꓳꓻ ꓓꓴ ꓙꓳˍ ꓡꓳ꓿ ꓮ ꓡꓲ ꓓꓴꓽ ꓙꓽ ꓟꓶ ꓓꓴ ꓬꓲ-ꓙꓲ ꓕꓲ ꓟꓵꓽ ꓡꓱꓸꓼ ꓗꓪ ꓠꓯ ꓞꓲꓹ ꓟ ꓢ ꓠꓬꓲ ꓢ ꓦꓬꓼ ꓟꓲꓽ ꓟꓲ ꓟꓽ ꓙꓳ꓿ ꓠꓯ ꓞꓲꓹ ꓟ ꓬꓲ ꓑꓲꓹ ꓣꓴ ꓟꓶ ꓡꓰ ꓗꓪ ꓛꓲ ꓔ꓿ ꓖꓳ ꓡꓱ ꓖꓶ ꓗꓳ ꓫ ꓠ ꓗꓪ ꓬꓲ-ꓢꓷ-ꓡꓰ ꓪꓴ-ꓢ ꓤ ꓠꓱ ꓦꓲ-ꓐꓬꓱ ꓡ ꓞꓳ ꓔꓬ ꓟ ꓗꓪ ꓠꓽ ꓡꓯꓼ ꓡꓯꓹ ꓤ ꓮꓸ ꓫꓵ ꓘꓶꓽ ꓡꓶꓽ ꓓꓴ ꓠꓲꓹ ꓟꓽ ꓙꓳ꓿ ꓖꓳ ꓡꓱ ꓗ ꓐꓷ ꓐꓰ ꓢꓷꓸ ꓪ ꓓꓻˍ ꓡꓳ꓿ ꓕꓱ ꓡꓱ ꓔ ꓟ ꓑꓶꓸ ꓓꓴ ꓪꓴ-ꓢ ꓠꓬ ꓟꓲ ꓠꓯ ꓡ ꓞꓳ ꓔꓯ ꓟꓸ ꓙꓽ ꓡ ꓕꓯ ꓓꓶꓽ ꓡ ꓕꓯ ꓔꓲꓸ ꓡ ꓕꓯ ꓬꓲ-ꓙꓲ ꓡ ꓞꓳ ꓔꓯ ꓮꓸ ꓫꓵ ꓪꓴꓸ ꓠꓬꓲ ꓟꓸ ꓙꓽ ꓠ ꓗꓷ ꓡꓰ ꓥ ꓐꓯ ꓕꓯ ꓬꓲ-ꓢꓷ-ꓡꓰ ꓡ ꓞꓳ 430 ꓘꓳꓼ ꓚꓳ ꓑꓸ ꓬꓰˍ ꓟ ꓢꓲꓹ ꓓꓱꓽ ꓑꓱꓸˍ ꓟ ꓪ ꓔꓲ ꓡꓱꓼ ꓜꓳ ꓫꓬꓹ ꓟ ꓪ ꓔꓲ ꓦꓲ ꓫꓬꓹ ꓟ ꓞꓼ ꓛꓬ ꓘꓴꓸ ꓜꓶˍ ꓟ ꓕꓲ ꓫꓵꓻ ꓡꓰ ꓕꓲ ꓫꓵꓻ ꓗꓪ ꓔꓲ ꓡꓰ ꓔꓲ ꓕꓲ ꓘꓶꓻ ꓙꓲ ꓘꓶꓻ ꓙꓲ ꓡꓯꓼ ꓫꓵ ꓘꓶꓻ ꓙꓲ ꓡꓯꓼ ꓫꓵ ꓟꓬꓽ ꓡ ꓟ ꓑꓶꓸ ꓓꓴ ꓞꓳ ꓑ ꓤ ꓥ ꓕ ꓑꓳꓸ ꓠꓬ ꓫꓬꓻ ꓫꓬꓻ ꓢꓰꓽ ꓤ ꓟꓶ ꓤ ꓦꓵꓻ ꓡ ꓠꓬ ꓢꓯꓸ ꓔꓬ ꓝꓲ ꓙꓵꓽ ꓗ ꓟ ꓪꓴꓸ ꓡꓰ ꓔꓶ ꓩꓴ ꓡ ꓢꓲ ꓠꓲ ꓠꓯ ꓞꓲꓼ ꓢꓲ ꓟ ꓐꓴ ꓔꓯ ꓕꓵꓼ ꓪ ꓖꓶ ꓔ꓿ ꓞꓳ ꓑ ꓤ ꓑ ꓦꓵꓻ ꓡ ꓠꓬ ꓬꓲ ꓡꓯ ꓐꓰ ꓠꓲꓸ ꓐꓯ ꓓꓴ ꓟ ꓐꓯ ꓦ ꓪ꓿ ꓤ ꓟꓶ ꓤ ꓦꓵꓻ ꓡ ꓠꓬ ꓢꓯꓸ ꓔꓬ ꓝꓲ ꓐꓯ ꓕꓯ ꓠꓯꓸ ꓞꓲꓼ ꓢꓲ ꓟ ꓐꓴ ꓖꓶ ꓪꓴ-ꓢ ꓔꓯ ꓙꓳ ꓒꓵꓹ ꓫꓵꓽ ꓖꓶ ꓕꓲ ꓐꓱ ꓙꓳˍ ꓙꓳ꓿ ꓳꓸ ꓜꓴꓽ ꓟ ꓠꓲ ꓟꓽ ꓠꓲꓸ ꓟꓽ ꓢꓰꓼ ꓕꓲ ꓡꓰ ꓔ꓿ ꓪꓴꓸ ꓕꓯ ꓪꓽ ꓔꓲ ꓡꓰ ꓠ ꓠꓬꓲ ꓡ ꓕꓯ ꓠꓴ ꓪꓽ ꓔꓯ ꓦꓲ ꓐꓬꓱ ꓤ ꓟꓶ ꓤ ꓤ ꓠꓱ ꓦꓱ ꓡ ꓕꓯ ꓞꓳ ꓑ ꓤ ꓢꓰꓼ ꓐꓯˍ ꓟ ꓮ ꓡꓲ ꓔ ꓠꓲ ꓟꓽ ꓢꓰꓼˍ ꓡ ꓐꓯ ꓕꓯ ꓠꓬ ꓬꓲ ꓪꓽ ꓐꓯ ꓓꓴ ꓟ ꓮꓸ ꓫꓵ ꓐꓯˍ꓾ ꓦꓲ ꓐꓬꓱ ꓮꓸ ꓟꓲꓽ ꓤ ꓐꓴ ꓠꓽ ꓣꓳ ꓬꓲ-ꓙꓲ ꓮꓸ ꓟꓲꓽ ꓤ ꓐꓴ ꓮ ꓡꓲ ꓟꓽ ꓗꓹ꓿ ꓬꓲ ꓪꓽ ꓠꓽ ꓮꓽ ꓘꓶꓸ ꓢꓯꓼ ꓙꓳˍ ꓟ ꓑꓶꓸ ꓓꓴ ꓮ ꓗꓪ ꓦꓵꓻ ꓢꓲ ꓮ ꓗꓪ ꓫ ꓚꓵ ꓗꓷ ꓡꓰ ꓥꓪ ꓠꓴꓽ ꓧꓪ ꓟꓽ ꓟꓳꓻ꓾ ꓥꓪ ꓠꓴꓽ ꓡꓯꓼ ꓒꓯꓹ ꓠꓽ ꓟꓽ ꓛꓲ ꓡ ꓟ ꓕꓱ ꓗꓪ ꓠꓽ ꓠꓯ ꓞꓲꓽ ꓦꓬꓼ ꓠꓽ ꓟꓽ ꓦꓵ ꓡ ꓟ ꓮꓽ ꓟ ꓦꓬꓼ ꓟ ꓦꓵ ꓬꓰ ꓥ ꓐꓯ ꓓꓴ ꓟ ꓕꓱ ꓡꓱ ꓐꓯ ꓠꓽ ꓗꓷ ꓡꓰ ꓓꓴ ꓟ ꓥ ꓪ꓿ ꓖꓳ ꓡꓱ ꓠꓬꓲ ꓦꓲ ꓐꓬꓱ ꓡ ꓞꓳ ꓔꓯ ꓘꓶꓻ ꓙ ꓟꓽ ꓑꓶꓸ ꓓꓴ ꓬꓲ ꓪꓽ ꓝꓴꓲ ꓡꓳ ꓗꓶꓸ ꓟ ꓐꓲ ꓡ ꓕꓯ ꓬꓲ-ꓙꓲ ꓡ ꓞꓳ ꓔꓯ ꓠꓬ ꓕꓲ ꓫꓵꓽ ꓗꓸ ꓠꓯꓸ ꓕꓲ ꓫꓵꓽ꓾ ꓕꓲ ꓫꓵꓽ ꓗꓸ ꓠꓯꓸ ꓕꓲ ꓫꓵꓽ꓾ ꓕꓲ ꓟ ꓠꓽ ꓬꓰ ꓚꓵ ꓫꓬꓹ ꓐꓯ ꓝꓮꓲ ꓕꓲ ꓟ꓾ ꓝꓮꓲ ꓕꓲ ꓟ꓾ ꓝꓮꓲ ꓕꓲ ꓟ ꓜꓽ ꓪꓴꓽ ꓫꓵꓽ ꓗꓪ ꓛꓲ ꓖꓳ ꓟ ꓗꓪ ꓚꓳ ꓡꓰ ꓕꓲ ꓧꓪꓹ ꓪꓴ-ꓢ ꓡꓰ ꓬꓲ ꓪꓽ ꓠꓲꓹ ꓟ ꓗꓪ ꓫꓵꓻ ꓡꓯꓼ ꓙꓳ ꓫꓵꓻ ꓡꓯꓼ ꓪꓴꓽ ꓫꓵꓻ ꓠꓸ ꓑꓳ ꓓꓱꓽ ꓓꓴ ꓮꓽ ꓙꓵ ꓟ ꓡꓱꓸ ꓔꓯ ꓡ ꓢꓲ ꓕꓱ ꓟ ꓗꓷ ꓔꓯꓹ ꓬꓰ ꓪꓴꓸ ꓡꓲ ꓖꓴꓽ ꓠꓲꓹ ꓡꓳ ꓡ ꓗꓪ ꓛꓲ ꓬꓲ ꓙꓵꓽ ꓒꓵꓽ ꓶ ꓟ ꓮꓽ ꓙꓵ ꓠꓬ ꓡꓲ ꓦ ꓢ ꓝꓲ ꓘꓳꓼ ꓪꓽ ꓒꓵꓽ ꓟ ꓔꓯꓸ ꓤ ꓪ ꓡꓰ ꓐꓯ ꓠꓲ ꓪꓴ-ꓢ ꓡꓰ ꓝꓴꓲ ꓡꓳ ꓗꓶꓸ ꓟ ꓐꓲ ꓡꓰ ꓕꓽ ꓮꓽ ꓙꓵ ꓬꓲ ꓪꓽ ꓗꓴꓷꓼ ꓗꓪ ꓟ ꓒꓵꓽ ꓶ ꓮꓽ ꓙꓵ ꓡꓰ ꓬꓲ-ꓢꓷ-ꓡꓰ ꓠꓲ ꓔꓯꓹ ꓡ ꓫꓵꓻ ꓡꓰ ꓫꓵꓻ ꓖꓴ ꓟꓶꓽ ꓡꓰ ꓟꓶꓽ ꓖꓴ ꓐꓬ ꓡꓰ ꓐꓬ ꓡꓰ ꓖꓴ ꓕꓲ ꓚ ꓗꓸ ꓠꓯꓸ ꓕꓲ ꓚ ꓦꓶꓽ ꓠꓲꓹ ꓓꓽ ꓟ ꓪꓴ-ꓢ ꓦꓶꓽ ꓠꓲꓹ ꓬꓯꓼ ꓡ ꓠꓬ ꓮ ꓡꓲ ꓥ ꓟꓲ ꓬꓲ-ꓙꓲ ꓟꓵꓽ ꓗꓪ ꓘꓶꓻ ꓡꓶꓽ ꓓꓻ ꓓꓴ ꓓꓽ ꓟ ꓙꓳ ꓡꓰ ꓪ꓿ ꓖꓳ ꓡꓱ ꓥ ꓟꓲ ꓪꓴ-ꓢ ꓬꓲ ꓤ ꓠꓱ ꓦꓲ-ꓐꓬꓱ ꓡ ꓞꓳ ꓔꓯ ꓕꓲ ꓫꓵꓻ ꓡꓰ ꓟꓽ ꓔꓳꓹ ꓜꓳꓽ ꓕꓱ ꓟꓬ ꓫꓵꓽ ꓟ ꓕꓱ ꓡꓱ ꓔ ꓚꓬꓹ ꓐꓷ꓿ ꓖꓳ ꓟ ꓡꓰ ꓟꓽ ꓞꓲ ꓓꓳ ꓙꓰ ꓞꓲ ꓡꓲ ꓕꓱ ꓠꓬꓲꓽ ꓞꓲ ꓝꓲ꓾ ꓓꓳ ꓙꓰ ꓞꓲ ꓡꓲ ꓕꓱ ꓠꓬꓲꓽ ꓞꓲ ꓝꓲ ꓗꓪ ꓕꓱ ꓡꓱ ꓐꓳ ꓔ ꓡꓳ꓿ ꓟꓴ ꓗꓴꓸ ꓬꓲꓹ ꓘꓴˍ ꓟꓲ ꓬꓲ-ꓙꓲ ꓡ ꓞꓳ ꓐꓰ ꓬꓲ-ꓢꓷ-ꓡꓰ ꓡ ꓞꓳ ꓠꓬꓲꓽ ꓘꓴ ꓚ ꓗꓪ ꓔꓳꓹ ꓡꓰ ꓢꓲ ꓬꓲ-ꓢꓷ-ꓡꓰ ꓡ ꓞꓳ ꓔꓬ ꓕꓲ ꓛꓱꓽ ꓗꓪ ꓠꓬ ꓠꓬꓲ ꓟꓳꓻ ꓓꓴ ꓡꓯꓸ ꓖꓶ ꓢꓲ ꓠꓬꓲ ꓬꓲ-ꓙꓲ ꓡ ꓞꓳ ꓔꓬ ꓕꓲ ꓛꓱꓽ ꓗꓪ ꓠꓬ ꓠꓯ ꓞꓲ ꓡꓰ ꓝꓲˍ ꓡꓳ꓿ ꓟꓴ ꓗꓴꓸ ꓬꓲꓹ ꓘꓴ ꓖꓳ ꓟ ꓟꓯꓼ ꓒꓱ ꓠꓬꓲꓽ ꓗꓴ ꓚ ꓗꓪ ꓔꓳꓹ ꓞꓹ ꓠꓬꓲ ꓖꓳ ꓕꓲ ꓦꓬꓼ ꓡꓱꓸꓼ ꓬꓲ ꓪꓽ ꓠꓬꓲꓽ ꓛꓱꓽ ꓕꓲ ꓡꓯꓽ ꓘꓳ ꓟ ꓠ ꓗꓷ ꓡꓰꓳ꓿ ꓟꓳ-ꓫꓲ ꓡꓰ ꓬꓲ ꓡꓯꓼ ꓒꓯꓹ ꓔꓯ ꓬꓲ ꓡꓴꓽ ꓐꓱ ꓗꓳ ꓐꓽ ꓔꓯ ꓟꓳꓸ ꓛꓱ ꓗꓷ ꓠꓬ ꓬꓰ-ꓧꓳ-ꓧꓪ ꓡꓰ ꓕꓲ ꓦꓬꓼ ꓡꓱꓸꓼ ꓪꓽ ꓠꓬꓲ ꓠꓬꓲˍ ꓡꓰ ꓐꓶꓽ ꓓꓳ ꓟꓲꓽ ꓦꓲ ꓙꓱꓼ ꓪꓴ ꓡ ꓢꓲ ꓬꓲꓹ ꓡꓴꓽ ꓐꓱꓻ ꓔꓯ ꓠꓬꓲꓽ ꓕꓷ ꓜꓰꓼ ꓞꓷꓹ ꓩꓸ ꓡꓳ꓿ ꓬꓲ-ꓙꓲ ꓟꓵꓽ ꓗꓪ ꓜꓽ ꓪꓴꓽ ꓫꓵꓻ ꓖꓴ ꓡꓰ ꓗꓸ ꓠꓯꓸ ꓓꓳ ꓙꓰ ꓓꓳ ꓙꓰ ꓠꓴ ꓪꓽ ꓕꓲ ꓜꓴꓻ ꓟ ꓙꓰˍ ꓥ ꓫꓵꓽ ꓟ ꓙꓳˍ ꓖꓶ ꓠꓲ ꓒꓵꓽˍ ꓟ ꓮꓽ ꓙꓵ ꓠꓴ ꓪꓽ ꓔꓯ ꓖꓶ ꓩꓸ ꓥꓳ ꓐꓯ ꓢꓲ ꓠꓲ ꓮꓽ ꓙꓵ ꓓꓳ ꓡ ꓪ꓿ ꓓꓳ ꓡ ꓗꓸ ꓠꓯꓸ ꓢ ꓦꓬꓼ ꓡꓲ ꓦꓬꓼ ꓛꓲ ꓥ ꓥ ꓠꓬ ꓪꓴꓽ ꓧꓶ ꓕꓲ ꓠꓽ ꓛꓲ ꓥ ꓕꓱ ꓡꓱ ꓡꓳꓻˍ ꓕꓽ ꓫꓵꓽ ꓠꓬꓲ ꓦꓰꓼ ꓠꓬꓲ ꓛꓲ ꓡꓳꓻˍ ꓕꓽ ꓩ-ꓣꓳ ꓠꓲꓹ ꓟ ꓩꓴ ꓡ ꓪ꓿ ꓩꓴ ꓡ ꓢꓲ ꓠꓲ ꓣꓳ ꓚꓳ ꓑꓸ ꓟ ꓟꓽ ꓠꓬꓹ ꓖꓴ ꓪ꓾ ꓟꓽ ꓔꓬ ꓖꓴ ꓪ꓿ ꓮ ꓟꓶ ꓣꓳ ꓮ ꓡꓲ ꓬꓰ ꓪ ꓔꓲ ꓦꓲ ꓫꓬꓹ ꓢꓴ꓾ ꓪ ꓔꓲ ꓡꓰ ꓙꓳ ꓑꓵꓹ ꓢꓴ ꓟꓽ ꓙꓳ ꓡꓱꓸ ꓡꓰ ꓕꓲ ꓜꓳꓽ ꓟ ꓔꓯ ꓠꓯ ꓣꓳ ꓡ ꓠ ꓔ ꓥ ꓖꓼ ꓖꓰ ꓠ ꓔ ꓥ ꓐꓯ ꓢꓲ ꓬꓲ ꓟꓯꓼ ꓫꓬꓹ ꓫꓬꓹ ꓟ ꓠꓯ ꓖꓼ ꓡ ꓪ꓿ ꓖꓼ ꓡ ꓕꓯ ꓬꓲ-ꓢꓷ-ꓡꓰ ꓡ ꓞꓳ ꓐꓴ ꓠꓬ ꓙꓱꓽ ꓤ ꓟ ꓤ ꓮꓽ ꓙꓵ ꓧꓪ ꓟ ꓑꓶꓸ ꓓꓴ ꓮ ꓠꓬ ꓠꓬꓲ ꓟꓽ ꓥ ꓕꓽ ꓖꓼ ꓟꓶ ꓡꓳ ꓫꓵꓽ ꓥꓳ꓿ ꓮ ꓕꓯ ꓠꓬ ꓬꓲꓻ ꓡꓴꓽ ꓐꓱ ꓠꓲꓹ ꓐꓯˍ ꓟ ꓠꓬ ꓟꓲ ꓦꓰꓼ ꓕꓷ ꓗꓴ ꓕꓷ ꓕꓲ ꓕꓲ ꓙꓶꓻ ꓟ ꓧꓶꓸˍ ꓟ ꓬꓲꓻ ꓡꓴꓽ ꓐꓱ ꓬꓲ ꓡꓯꓼ ꓚꓵꓹ ꓤ ꓕꓲ ꓟ ꓗꓪ ꓬꓲ ꓙꓱꓽ ꓗꓪ ꓠꓹ ꓟꓵ ꓪꓴꓸ ꓡꓰ ꓬꓲ ꓡꓯꓼ ꓚꓵꓹ ꓤ ꓥꓳ ꓡꓯ ꓥ꓿ ꓪꓴꓸ ꓡꓰ ꓛꓲ ꓶꓼ ꓞꓹ ꓟ ꓗꓪ ꓪꓴꓸ ꓗꓪ ꓖꓼ ꓚꓳꓹ ꓪꓰ ꓪ꓿ ꓕꓲ ꓛꓱꓹ ꓙꓰ ꓟꓽ ꓠ ꓕꓲ ꓛꓱꓹ ꓙ ꓖꓴ ꓟꓽ ꓙꓳ ꓟ ꓗꓪ ꓪꓴꓸ ꓗꓪ ꓛꓲ ꓕꓽ ꓬꓲ-ꓙꓲ ꓟꓯꓼ ꓪꓴꓸ ꓕꓲ ꓠꓽ ꓗꓴ ꓕꓴ ꓤ ꓗꓴ ꓕꓴ ꓮꓸ ꓟꓴꓽ ꓖꓼ ꓢꓲ ꓠꓲ ꓖꓼ ꓡ ꓪ ꓙꓳ꓿ ꓪꓴꓸ ꓕꓽ ꓟꓲ ꓣꓳ ꓟꓲ ꓟ ꓑꓶꓸ ꓓꓴ ꓖꓳ ꓕꓲ ꓦꓬꓼ ꓗꓪ ꓖꓳ ꓡꓰ ꓗ ꓡ ꓕꓽ ꓠꓹ ꓠꓲ ꓟꓴ ꓗꓴꓸ ꓬꓰ ꓘꓴ ꓠꓬ ꓬꓲ ꓪꓽ ꓠꓬꓲꓽ ꓗꓳ ꓚꓸ ꓗꓪ ꓒꓵꓹ ꓓꓻ ꓢꓲ ꓠꓲ ꓬꓲ-ꓙꓲ ꓡ ꓞꓳ ꓕꓲ ꓛꓱꓽ ꓗꓪ ꓠꓬ ꓟꓶꓽ ꓕꓲ ꓟ ꓕꓯꓹ ꓟꓽ ꓡꓯꓼ ꓡ ꓠꓯ ꓞꓲꓹ ꓠꓯ ꓕꓳꓼ ꓪꓴꓸ ꓡꓰ ꓕꓳꓼ ꓠꓬꓹ ꓪ꓿ ꓕꓲ ꓛꓱꓽ ꓦꓲ-ꓐꓬꓱ ꓡ ꓞꓳ ꓕꓲ ꓛꓱꓽ ꓗꓪ ꓥꓳ ꓐꓯ ꓟꓶꓽ ꓕꓲ ꓟ ꓠꓲ ꓫꓬꓹ ꓫꓬꓹ ꓡꓯꓼ ꓖꓴ ꓢꓲ ꓠꓲ ꓡꓯꓼ ꓡ ꓢꓲ ꓠꓲ ꓬꓲꓻ ꓡꓴꓽ ꓐꓱ ꓠꓲꓹ ꓟ ꓗꓪ ꓠꓬꓲꓽ ꓕꓱ ꓗ ꓡ ꓢꓲ ꓠꓲ ꓬꓲꓻ ꓙꓬ ꓘꓴꓽ ꓗꓪ ꓡꓱꓼ ꓬꓰ ꓪ ꓡꓰ ꓠꓱꓸ ꓦꓱꓽ ꓡꓰ ꓗꓴ ꓕꓴꓽ ꓤ ꓗꓴ ꓕꓴꓽ ꓮꓸ ꓟꓴꓽ ꓖꓼ ꓠꓲ ꓖꓼ ꓮꓸ ꓫꓵ ꓖꓼ ꓠꓲ ꓖꓼ ꓕꓲ ꓦꓬꓼ ꓡꓱꓸ ꓞꓳ ꓑ ꓙꓽ ꓡꓰ ꓛꓳꓽ ꓫꓬꓹ ꓟꓽ ꓞꓲ ꓟ ꓠꓬ ꓕꓱ ꓡꓱ ꓖꓰ ꓠꓬꓹ ꓪ꓿ ꓖꓳ ꓜꓴꓻ ꓟ ꓠꓽ ꓠꓲ ꓠꓯ ꓞꓲꓹ ꓟ ꓗꓽ ꓟ ꓑꓶꓸ ꓓꓴ ꓟꓴ ꓗꓴꓸ ꓬꓰ ꓘꓴ ꓔꓱꓹ ꓫꓵ ꓠꓯꓸꓼ ꓗꓪ ꓛꓸ ꓞꓹ ꓟ ꓑꓶꓸ ꓓꓴ ꓕꓲ ꓡꓯꓽ ꓘꓳ ꓟꓽ ꓙ꓿ ꓮ ꓠꓬ ꓖꓰ ꓬꓯꓼ ꓡꓰ ꓟꓽ ꓢꓷꓸ ꓔꓲ ꓜꓴꓻ ꓟ ꓖꓪ ꓪꓴ-ꓢ ꓬꓲ ꓪꓽ ꓠꓬꓲˍ ꓟ ꓠꓲ ꓠꓯ ꓞꓲꓹ ꓟ ꓠꓲ ꓗꓽ ꓦ ꓟ ꓑꓶꓸ ꓓꓴ ꓮ ꓕꓯ ꓬꓲꓻ ꓡꓴꓽ ꓐꓱ ꓗꓪ ꓟꓲ ꓕꓲ ꓕꓶꓻ ꓛꓲ ꓫꓱꓽ ꓗꓷ ꓟ ꓙꓳ ꓬꓲ ꓟꓶ ꓟ ꓡꓰ ꓗꓪ ꓙꓲ ꓡꓳꓹ ꓬꓯꓼ ꓓꓴ ꓠꓬ ꓢꓶꓽ ꓓꓰꓽ ꓟꓳꓻ ꓪ ꓐꓯ ꓕꓽ ꓢꓲ ꓟꓶ ꓕꓲ ꓜꓴꓻ ꓟ ꓢꓷꓸ ꓡ ꓕꓽ ꓕꓲ ꓜꓴꓻ ꓟ ꓕꓲ ꓘꓳ ꓠꓴ ꓡꓰ ꓖꓲ ꓓꓽ ꓥ ꓡꓰ ꓖꓲ ꓓꓽ ꓐꓯ ꓢꓲ ꓠꓲ ꓫꓬꓹ ꓫꓬꓹ ꓖꓳ ꓗꓪ ꓟꓯꓼ ꓤ ꓕꓲ ꓣꓳ ꓟꓽ ꓙꓳ ꓔꓯ ꓠꓲꓹ ꓟ ꓠꓯꓸꓼ ꓗꓪ ꓘꓳ ꓖꓳ ꓥꓪ ꓡꓰ ꓥꓳ ꓢꓲ ꓠꓲ ꓗꓪ ꓮꓸ ꓙꓬ ꓘꓴꓽ ꓗꓪ ꓡꓱꓼ ꓖꓴ ꓪ꓿ ꓮꓽ ꓙꓵ ꓡꓱꓼ ꓖꓴ ꓕꓯ ꓮꓽ ꓡ ꓖꓼ ꓟꓶ ꓓꓴ ꓬꓰ ꓪꓽ ꓡꓰ ꓔ ꓥꓳ ꓐꓯ ꓠꓬ ꓬꓲ ꓪꓽ ꓑꓶ ꓡꓶ ꓟ ꓡꓱꓹ ꓞꓲ꓾ ꓮꓽ ꓡ ꓖꓼ ꓟꓶ ꓓꓴ ꓬꓰ ꓪꓽ ꓡꓰ ꓔ ꓥꓳ ꓐꓯ ꓶꓻ ꓤ ꓟ ꓬꓲ ꓚꓲ ꓚ ꓟ ꓞꓰꓹ ꓞꓲ꓾ ꓪꓴꓸ ꓗꓪ ꓔꓵꓽ ꓡꓱ ꓔꓵꓽ ꓡꓱ ꓧꓶꓹ ꓠꓬ ꓪꓴꓸ ꓡꓰ ꓮꓽ ꓙꓽ ꓮꓽ ꓙꓽ ꓪꓴꓸ ꓡꓰ ꓪꓽ ꓐꓶꓽ ꓡꓰ ꓠ ꓟꓶ ꓫꓵꓻ ꓡꓰ ꓠ ꓠꓲꓹ ꓞ ꓖꓼ ꓟꓽ ꓛꓵ ꓡ ꓠ ꓪꓴꓸ ꓡꓰ ꓬꓰ ꓠꓬ ꓝꓲ꓿ ꓮ ꓕꓯ ꓖꓪ ꓗꓳ ꓐꓽ ꓬꓲ-ꓢꓷ-ꓡꓰ ꓡ ꓞꓳ ꓟ ꓠꓬ ꓡꓯꓼ ꓫꓵ ꓬꓰ ꓡꓯꓼ ꓫꓵ ꓗꓪ ꓬꓲ ꓡꓴꓽ ꓐꓱ ꓬꓲ ꓘꓶꓽ ꓗꓪ ꓛꓲ ꓪꓽ꓿ ꓛꓲ ꓕꓯ ꓠꓯ ꓕꓲ ꓜꓴꓻ ꓟ ꓠꓽ ꓠꓲ ꓮ ꓡꓲ ꓔ ꓥ ꓐꓯ ꓕꓯ ꓬꓲ ꓪꓽ ꓪꓴ-ꓢ ꓠꓬ ꓬꓲ ꓪꓽ ꓔꓯ ꓔ ꓙ ꓢꓲ ꓣꓳ ꓔꓯ ꓔꓳꓹ ꓡ ꓐꓷ ꓐꓯ꓿ ꓮꓸ ꓫꓵ ꓪꓴꓸ ꓠꓬꓲ ꓐꓯ ꓕꓯ ꓠꓬ ꓮꓸ ꓟꓴꓽ ꓖꓽ ꓡꓰ ꓟ ꓧꓶꓸ ꓕꓯ ꓖꓼ ꓪ ꓡꓰ ꓖꓼ ꓟꓽ ꓙꓵꓹ ꓫꓵꓽ ꓥ꓿ ꓧꓳ ꓞꓲ ꓡꓱꓻ ꓡ ꓬꓲ ꓑꓶ ꓡꓶ ꓡꓱꓻ ꓡ ꓕꓲ ꓫꓵꓽ ꓕꓲ ꓫꓵꓽ ꓘꓶꓻ ꓡ ꓕꓯ ꓕꓱ ꓟ ꓠꓽ ꓣꓳ ꓜꓴꓻ ꓬꓲ ꓙꓲꓽ ꓟꓽ ꓙꓳ ꓐꓷ ꓡꓻ ꓡꓰ ꓐꓯ ꓓꓴ ꓟ ꓪꓴꓸ ꓡꓰ ꓐꓯ ꓧꓳꓹ ꓬꓰ ꓠꓯ ꓥ꓿ ꓣꓳ ꓔꓯ ꓬꓲ ꓪꓽ ꓪꓴ-ꓢ ꓟ ꓠꓲ ꓪꓽ ꓛꓴꓽ ꓝꓱꓹ ꓡ ꓓꓴ ꓬꓰ ꓪ ꓡꓻ ꓡꓯ ꓐꓯ ꓥ ꓟꓲ ꓖꓬ ꓟꓲ ꓦꓰꓼ ꓕꓷꓹ ꓕꓲ ꓒꓵꓹ ꓬꓲꓻ ꓓꓳ ꓓꓰꓺ ꓡꓱꓼ ꓠꓬꓹ ꓕꓽ ꓠꓽ ꓮ ꓡꓲ ꓢꓲ ꓖꓪ ꓠꓲꓽ ꓞ ꓠꓽ ꓡꓽ ꓛꓲ ꓟꓽ ꓓ꓿ ꓗꓳ ꓐꓽ ꓛꓲ ꓓꓽ ꓙꓽ ꓥꓳ ꓟ ꓕꓱ ꓡꓱ ꓟꓳꓸ ꓐ ꓡ ꓕꓽ ꓮꓽ ꓙꓵ ꓡꓱꓸꓼ ꓖꓳ ꓗꓪ ꓫꓵꓻ ꓖꓴ ꓡꓰ ꓦꓲ-ꓐꓬꓱ ꓡ ꓞꓳ ꓕꓲ ꓣꓳ ꓡꓰ ꓟꓽ ꓫꓵ ꓗꓳ ꓐꓽ ꓢꓯꓸ ꓢꓯꓸ ꓗꓹ ꓛꓲ ꓛꓲ ꓙꓰ ꓪ ꓡꓰ ꓕꓱ ꓡꓱ ꓔꓳꓸ ꓫꓬꓼ ꓐꓷ꓿ ꓕꓱ ꓟ ꓪꓴ-ꓢ ꓬꓰˍ ꓟ ꓪꓴ-ꓢ ꓠꓬ ꓬꓲ ꓤ ꓬꓲ ꓠꓱ ꓔꓯ ꓮ ꓡꓲ ꓛꓲ ꓠꓲꓹ ꓠꓵ ꓢꓲ ꓠꓲ ꓮ ꓡꓲ ꓛꓲ ꓛꓳꓽ ꓙꓳ ꓗꓸ ꓧꓪ ꓢꓴ ꓡꓯꓼ ꓒꓯꓹ ꓗꓪ ꓐꓰ ꓥꓶˍ ꓟ ꓡ ꓞꓳ ꓔꓯ ꓟꓸ ꓙꓽ ꓢꓲ ꓠꓲ ꓮꓽ ꓙꓵ ꓛꓳ ꓞꓰꓻ ꓡꓰ ꓖꓴˍ ꓥ ꓟꓲ ꓮꓽ ꓙꓵ ꓟꓶꓽ ꓡꓰ ꓖꓴˍ ꓥ ꓟꓲ ꓬꓲ ꓤ ꓬꓲ ꓠꓱ ꓔꓯ ꓠꓬ ꓪꓴꓸ ꓞꓱꓻ ꓕꓲ ꓓꓻ ꓡꓰ ꓟꓽ ꓟꓶꓽ ꓦꓲ ꓬꓲꓻ ꓡꓴꓽ ꓐꓱ ꓗꓪ ꓕꓲ ꓣꓳ ꓡꓰ ꓟꓽ ꓔꓵꓸ ꓦꓲ ꓮꓽ ꓙꓵ ꓡꓱꓸ ꓠꓬ ꓗꓳ ꓐꓽ ꓗꓪ ꓛꓲ ꓢꓲ ꓬꓲ ꓪꓽ ꓠꓬ ꓟꓳ-ꓫꓲ ꓐꓴ ꓟꓴꓽ ꓖꓪꓽ ꓖꓪ꓾ ꓑ-ꓫꓬꓼ ꓐꓴ ꓟꓴꓽ ꓖꓪꓽ ꓖꓪ꓾ ꓟꓲꓽ-ꓡꓲ-ꓯ ꓐꓴ ꓓꓽ ꓘꓴ ꓔꓯꓹ ꓢꓲ ꓠꓲ ꓗꓪ ꓛꓲ ꓛꓲ ꓠꓬꓲ ꓪꓴ-ꓢ ꓔꓯ ꓫꓱꓹ ꓖꓶ ꓠꓽ ꓗꓷ ꓡꓰ ꓓꓴ ꓟ ꓥ ꓪ꓿ ꓖꓳ ꓡꓱ ꓥ ꓟ ꓐꓰ ꓕꓲ ꓡꓰ ꓠꓬꓲꓸ ꓟꓲ ꓟꓲ ꓠꓯ ꓡꓳꓹ ꓬꓰˍ ꓟ ꓦꓬꓼ ꓠꓬꓲ ꓗꓪ ꓥ ꓟꓲ ꓝꓴꓲ ꓡꓳ ꓗꓶꓸ ꓟ ꓝꓴꓲ ꓟ ꓐꓲ ꓡꓶꓽ ꓡ ꓕꓽ ꓪꓴꓸ ꓓꓵ ꓕꓲ ꓓꓴ ꓧꓳꓹ ꓕꓴ ꓠꓴ ꓮꓸ ꓫꓵ ꓝꓴꓲ ꓬꓰ ꓔ ꓠꓬ ꓡ ꓞꓳ ꓮꓸ ꓫꓵ ꓫꓵꓸ ꓠꓬ ꓖꓳ ꓕꓲ ꓫꓵ ꓶꓼ ꓟꓶˍ ꓥꓳ ꓐꓯˍ ꓟ ꓡꓰ ꓐꓰ ꓕꓲ ꓡꓰ ꓝꓴꓲ ꓡꓳ ꓗꓶꓸ ꓟ ꓕꓱ ꓡꓱ ꓬꓰ ꓠꓽ ꓕꓱ ꓡꓱ ꓐꓲ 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 ꓖꓳ ꓕꓽ ꓠꓽ ꓠꓲ ꓪꓴ-ꓢ ꓠꓲ ꓕꓲ ꓩꓴ ꓡ ꓕꓲ ꓠꓬꓲ ꓟ ꓠꓽ ꓠꓲ ꓬꓲ ꓛꓰꓹ ꓑꓬ ꓠꓬꓹ ꓖꓴ ꓟꓽ ꓙꓳ꓿ ꓛꓰꓹ ꓙꓬ ꓖꓴ ꓟꓽ ꓓꓵꓽ ꓙꓽ ꓡ ꓪ꓿ ꓩ-ꓣꓳ ꓔꓯ ꓥ ꓟꓲ ꓞꓲ ꓧꓪꓸ ꓩꓴˍ ꓟ ꓠꓬ ꓬꓲ ꓠꓲꓹ ꓟ ꓪ ꓜꓲ ꓩꓴ ꓡ꓾ ꓪ ꓜꓲ ꓕꓲ ꓫꓵꓽ ꓟꓸ ꓙꓽ꓾ ꓪ ꓜꓲ ꓩꓴ ꓡ꓾ ꓪ ꓜꓲ ꓕꓲ ꓫꓵꓽ ꓟꓸ ꓙꓽ ꓕꓱ ꓡꓱ ꓗꓷ ꓡꓰˍ ꓟ ꓐꓰ ꓕꓲ ꓡꓰ ꓮ ꓟꓶ ꓟꓲ ꓠꓯ ꓡꓳꓹ ꓬꓰˍ ꓟ ꓦꓬꓼ ꓠꓬꓲ ꓗꓪ ꓥ ꓟꓲ ꓟꓲ ꓠꓯ ꓞꓳ ꓤ ꓐꓴ ꓪꓴ-ꓢ ꓔꓯ ꓐꓯ ꓟꓽ ꓓ ꓟꓸ ꓟꓽ ꓠ ꓶꓼ ꓓꓳ ꓫꓱꓹ ꓓꓳ ꓮ ꓠꓬ ꓚ ꓠꓬ ꓥ ꓟꓲ ꓪꓽ ꓢꓴ ꓡꓲ ꓥꓳ ꓤ ꓢꓳ-ꓓꓳ-ꓟ ꓐꓰ ꓳ-ꓟꓷ-ꓡ ꓡꓳ ꓒꓱ ꓗꓪ ꓡꓳ-ꓔꓷ ꓡꓰ ꓟꓸ ꓟꓲ ꓟꓸ ꓖꓶˍ ꓕꓯ ꓣꓳ ꓠꓬ ꓡꓳ ꓒꓱ ꓕꓱ ꓟ ꓗꓪ ꓐꓰ ꓛꓰꓹ ꓬꓰ ꓡꓯ ꓟꓴꓽ ꓗꓪ ꓝꓲ ꓓꓴ ꓠꓲ ꓕꓱ ꓡꓱ ꓐꓯ ꓥ ꓥ ꓦꓲ ꓗꓪ ꓔꓬ ꓥ ꓐꓯ ꓢꓲ ꓠꓲ ꓕꓱ ꓡꓱ ꓐꓯ ꓖꓶˍ ꓟꓲ ꓞꓳ ꓟꓳ ꓒ ꓕꓱ ꓟ ꓪꓽ ꓢꓴ ꓡꓲ ꓠꓲ ꓟꓽ ꓓꓳ꓿ ꓑ ꓢ ꓓꓳ ꓠꓬꓲ ꓟꓯꓹ ꓟꓯꓹ ꓮꓽ ꓗ ꓠꓬꓲ ꓞꓳ ꓪꓴꓸ ꓪꓴꓸ ꓠꓬꓲ ꓕꓱ ꓡꓱ ꓐꓯ ꓠꓬ ꓢꓲ ꓠꓲ ꓮꓽ ꓟ ꓡꓰ ꓢꓳ-ꓓꓳ-ꓟ ꓐꓰ ꓳ-ꓟꓷ-ꓡ ꓡꓳ ꓒꓱ ꓗꓪ ꓛꓰꓹ ꓠꓲ ꓟꓽ ꓫꓵ꓿ ꓪꓴ-ꓢ ꓦꓶ ꓠꓲ ꓠꓬ ꓬꓲ ꓪꓽ ꓔꓯ ꓢꓲ ꓗꓪ ꓬꓯꓼ ꓡ꓿ ꓠꓬꓲꓸ ꓟꓲ ꓣꓳ ꓜꓶ ꓣꓳ ꓦꓬꓼ ꓠꓬꓲ ꓗꓪ ꓥ ꓟꓲ ꓶꓼ ꓓꓳ ꓫꓱꓹ ꓓꓳ ꓠꓬ ꓟꓲ ꓠꓯ ꓔꓲ ꓟꓲ ꓠꓯ ꓡꓱꓸꓼ ꓗꓪ ꓢꓴ ꓔꓬ ꓚ ꓔꓬ ꓕꓳ ꓶ ꓥ ꓟꓲ ꓮꓽ ꓙꓵ ꓙꓳ ꓔꓬ ꓡꓯꓼ ꓐꓳ ꓔꓶꓸ ꓓꓴ ꓬꓰ-ꓢꓴ ꓙꓲ-ꓢꓴ ꓟꓸ ꓟꓲ ꓕꓱ ꓟ ꓔꓯ ꓟꓽ ꓢꓷꓸ ꓢꓴ ꓠꓬ ꓟꓽ ꓙꓳ꓿ ꓮ ꓡꓲ ꓟꓲ ꓙꓳ ꓟꓽ ꓠ꓾ ꓟꓽ ꓢꓷꓸ ꓟ ꓠꓬ ꓙꓳ ꓟꓽ ꓠ꓿ ꓥꓪ ꓠꓴꓽ ꓟꓵꓽ ꓗꓪ ꓠꓴ ꓡ ꓟꓽ ꓓ ꓐꓰ ꓢꓲ ꓗꓶꓸ ꓝꓲꓸ ꓓꓴꓽ ꓓꓴ ꓓꓶꓸ ꓗꓪ ꓢꓲ ꓟꓽ ꓥ ꓕꓽ ꓠꓽ ꓠꓲ ꓮ ꓡꓲ ꓥ ꓟꓲ ꓶꓼ ꓓꓳ ꓫꓱꓹ ꓓꓳ ꓠꓬ ꓟꓲ ꓠꓯ ꓑꓶꓸ ꓗꓪ ꓛꓲ ꓟꓽ ꓑꓶꓸ ꓓꓴ ꓥ ꓐꓯ ꓘꓶꓽ ꓟ ꓐꓯ ꓐꓯ ꓦꓳ꓿ ꓖꓳ ꓠꓬꓲ ꓕꓲ ꓕꓳ ꓟ ꓠꓯ ꓡ ꓥꓳ꓿ ꓢꓲ ꓗꓹ ꓟ ꓔꓯꓹ ꓡ ꓠꓲ ꓐꓯ ꓢꓲ ꓠꓲ ꓠꓬꓲꓸ ꓟꓲ ꓟꓲ ꓠꓯ ꓕꓱ ꓟ ꓠꓯꓸꓼ ꓗꓪ ꓥ ꓟꓲ ꓫꓸ ꓙꓵ ꓟꓶ ꓙꓲ ꓓꓴ ꓠꓻ ꓫꓵꓽ ꓠꓻ ꓙꓵ ꓮ ꓑ ꓮ ꓬꓯꓼ ꓦꓬꓼ ꓠꓬꓲ ꓗꓪ ꓟꓽ ꓠ ꓠꓬꓲ ꓫꓵꓽ ꓠꓲꓽ ꓟ ꓠꓬ ꓪ ꓜꓲ ꓪ ꓜꓲ ꓙꓳ ꓝꓲ꓾ ꓪ ꓜꓲ ꓪ ꓜꓲ ꓙꓳ ꓝꓲ꓿ ꓚꓽ ꓚꓽ ꓐꓯ ꓪꓴ ꓐꓯ ꓠꓬ ꓘꓳ-ꓪꓲ 19 ꓟ ꓠꓬ ꓮꓸ ꓫꓵ ꓙꓳ ꓓꓴ ꓡꓰ ꓟꓽ ꓥ ꓪ ꓫꓵꓽ ꓥ꓿ ꓮꓸ ꓫꓵ ꓪꓴꓸ ꓠꓬꓲ ꓞꓲ ꓧꓶ ꓠꓻ ꓓꓴ ꓪꓽ ꓓꓵ ꓥꓳ꓿ ꓕꓲ ꓠꓬ ꓠꓹ ꓥꓪ ꓕꓲ ꓖ ꓕꓲ ꓣꓳ ꓢꓲ ꓢꓯꓼ ꓐꓽ ꓢꓴ ꓢꓲ ꓫꓵꓽ ꓟꓽ ꓥ ꓠꓬ ꓮꓽ ꓠꓲꓹ ꓫꓵ ꓠꓲꓹ ꓥꓪ ꓠꓴꓽ ꓤ ꓠꓱ ꓔ ꓓ ꓠꓻ ꓓꓵꓽ ꓑ ꓠ ꓡ ꓠꓽ ꓠꓴ ꓕꓲ ꓠꓬꓲ ꓕꓲ ꓠꓬꓲ ꓙꓽ ꓙꓽ ꓫꓵ ꓖꓴ ꓫꓵꓽ ꓥ꓿ ꓦꓲ ꓧꓳꓹ ꓧꓳꓽ ꓡ ꓕꓽ ꓖꓽ ꓖꓽ ꓫꓵ ꓖꓴ ꓫꓵꓽ꓿ ꓝꓲꓸ ꓧꓶꓽ ꓐꓯ ꓠꓴ ꓑ ꓝꓲꓸ ꓡ ꓠꓬ ꓢꓶꓽ ꓡꓰ ꓠꓬꓲ ꓐꓲ ꓘꓴ ꓟꓬ ꓢꓲꓽ ꓡꓰ ꓓꓳ ꓡ꓾ ꓪꓴꓸ ꓑꓸ ꓠꓬ ꓢꓲꓽ ꓡꓰ ꓓꓳ ꓡ ꓗꓪ ꓛꓲ ꓐꓯ ꓓꓴ ꓙꓽ ꓡ ꓟꓽ ꓘꓶꓸ ꓧꓳꓹ ꓗꓽ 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 ꓫꓵꓽ ꓗꓪ ꓛꓲ ꓪꓴꓸ ꓡꓲ ꓟꓽ ꓔ ꓟ ꓗꓹ ꓮ ꓟꓶ ꓘꓳ-ꓪꓲ 19 ꓠꓻ ꓫꓵꓽ ꓟ ꓙꓽ ꓞꓷꓹ ꓧꓶꓹ ꓔꓯ ꓝꓲˍ ꓐꓯ ꓖꓳ ꓡꓱ ꓕꓲ ꓑꓹ ꓤ ꓖꓪ ꓬꓲ ꓐꓽ ꓞꓲ ꓡꓲ ꓠꓬꓲ ꓤ ꓠꓬꓹ ꓗꓹ ꓠꓬꓹ ꓐꓯ ꓪꓴꓸ ꓡꓲ ꓓꓽ ꓡꓯꓼ ꓓꓰꓽ ꓗ ꓕꓲ ꓡꓯꓼ ꓔꓲ ꓡꓳ ꓡꓳ ꓤ ꓔꓲ ꓔ ꓪꓳ ꓫꓵꓽ ꓞꓳ ꓤ ꓟ ꓔꓯ ꓙꓳ ꓠꓲꓹ ꓟ ꓖꓶ꓾ ꓙꓳ ꓠꓲꓹ ꓟ ꓖꓶ ꓢꓲ ꓠꓴ ꓡꓰ ꓙꓳ ꓥ ꓡꓰ ꓙꓳ꓾ ꓠꓴ ꓡꓰ ꓙꓳ ꓥ ꓡꓰ ꓙꓳ꓿ ꓞꓳ ꓤ ꓔꓯ ꓡꓰ ꓫꓸ ꓪ ꓕꓱ ꓟꓽ ꓐ ꓡ꓾ ꓡꓯꓼ ꓒꓯꓹ ꓡꓰ ꓧꓪ ꓟꓽ ꓐ ꓡ꓾ ꓟꓳꓻ ꓡꓰ ꓟꓳꓻ ꓟꓽ ꓑꓶꓸ꓿ ꓙꓳ ꓫꓵꓽ ꓢꓲ ꓠꓲꓹ ꓟ ꓠꓲ ꓙꓳ ꓠꓲꓹ ꓟ ꓕꓱ ꓡꓱ ꓩꓴ ꓩꓴ ꓡ ꓪꓳ ꓫꓵꓽ ꓥꓳ꓿ ꓪꓴ-ꓢ ꓦꓶꓻ ꓠꓲꓹ ꓬꓯꓼ ꓡ ꓕꓯ ꓠꓽ ꓬꓲ ꓙꓲꓽ ꓟꓵꓽ ꓗꓪ ꓬꓯꓼ ꓡ ꓡꓰ ꓠꓲ ꓠꓴ ꓓꓵꓽ ꓙ ꓠꓬꓲ ꓙꓳ ꓘꓪꓽ ꓚꓲ ꓫꓬꓹ ꓥ꓾ ꓙꓳ ꓟꓽ ꓘꓪꓽ ꓟꓶꓽ ꓠꓲ ꓟ ꓓꓰꓽ ꓥꓳ꓿ ꓕꓲ ꓫꓵꓽ ꓗꓸ ꓠꓯꓸ ꓕꓲ ꓫꓵꓽ ꓪꓴ-ꓢ ꓠꓲ ꓟꓸ ꓟꓽ ꓠꓸ ꓟ ꓡ ꓞꓳ ꓔꓯ ꓠꓬ ꓟꓸ ꓠ ꓡ ꓠꓹ ꓟ ꓐꓱ ꓠꓴ ꓠꓲꓹ ꓟ ꓡꓶꓸ ꓐꓰ ꓡꓶꓸ꓿ ꓕꓲ ꓫꓵꓽ ꓟ ꓟꓽ ꓡꓶꓸ ꓠꓬ ꓝꓮꓲ ꓕꓲ ꓫꓵꓽ ꓡ ꓥꓳ꓿ ꓝꓮꓲ ꓕꓲ ꓫꓵꓽ ꓟ ꓟꓽ ꓡꓶꓸ ꓠꓬ ꓝꓮꓲ ꓕꓲ ꓫꓵꓽ ꓡ ꓥꓳ꓿ ꓟꓽ ꓖꓴ ꓟꓽ ꓢ ꓠꓯ ꓟꓽ ꓩꓴ ꓗꓷ ꓐꓯ ꓪꓴꓸ ꓡꓰ ꓐꓰ ꓬꓲ-ꓙꓲ ꓟꓵꓽ ꓗꓪ ꓐꓯ ꓟꓴ ꓘꓶꓽˍ ꓟ ꓡꓰ ꓐꓰ ꓠꓬꓲꓸ ꓟꓲ ꓟꓲ ꓠꓯ ꓕꓱ ꓟ ꓥ ꓟꓲ ꓡꓳꓹ ꓬꓰˍ ꓟ ꓦꓬꓼ ꓠꓬꓲˍ ꓟꓲ ꓛꓲ ꓡ꓿ ꓕꓱ ꓡꓱ ꓗꓹ ꓟ ꓑꓶꓸ ꓓꓴ ꓕꓲ ꓟ ꓓꓯꓽ ꓢ ꓕꓲ ꓟ ꓠꓬꓲꓸ ꓩꓴ ꓡ꓾ ꓕꓲ ꓟ ꓓꓯꓽ ꓢ ꓕꓲ ꓟ ꓠꓬꓲꓸ ꓩꓴ ꓡ ꓢꓲ ꓠꓲ ꓡ ꓞꓳ ꓐꓴ ꓠꓽ ꓙꓳꓺ ꓠꓬꓽ ꓜꓲꓻ ꓢꓲ ꓠꓲ ꓦ ꓟꓬꓽ ꓡꓰ ꓖꓰ ꓟꓽ ꓑꓶꓸ꓾ ꓠꓱ ꓫꓵꓻ ꓦꓬꓼ ꓡꓰ ꓖꓰ ꓟꓽ ꓑꓶꓸ ꓗꓪ ꓛꓲ ꓙꓳꓺ ꓓꓴ ꓣꓳ ꓪ ꓟꓶ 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 ꓟꓯ ꓮ ꓗꓪ ꓡꓰ ꓗꓪ ꓠꓬꓲꓽ ꓐꓳ ꓛꓲ ꓟ ꓡꓰ ꓖꓰ ꓟꓽ ꓑꓶꓸ ꓡ꓿ ꓙꓳꓺ ꓓꓴ ꓟ ꓠꓲꓹ ꓟ ꓟ ꓕꓱ ꓡꓱ ꓗꓷ ꓡ ꓟ ꓑꓶꓸ ꓓꓴ ꓕꓱ ꓡꓱ ꓔ ꓥ꓿ ꓕꓱ ꓡꓱ ꓗꓹ ꓟ ꓦꓬꓼ ꓠꓬꓲ ꓛꓲ ꓡ ꓕꓯ ꓪꓴ-ꓢ ꓬꓲ ꓤ ꓬꓲ ꓠꓱ꓾ ꓪꓴ-ꓢ ꓤ ꓠꓱ ꓚꓵ ꓚꓵ ꓐꓴ ꓔꓯ ꓮꓸ ꓫꓵ ꓔ ꓡ ꓠꓴ ꓓꓵꓽ ꓙ ꓠꓬꓲ꓿ ꓠꓴ ꓪꓽ ꓪꓴꓸ ꓞꓱꓻ ꓙꓲˍ ꓟꓲ ꓪꓴ-ꓢ ꓠꓲ ꓕꓱ ꓕꓲ ꓣꓳ ꓟ ꓠꓬ ꓚꓴ ꓔꓴ ꓚꓱꓹ ꓙꓳˍ ꓟ ꓙꓵꓻ ꓵ ꓔꓳ꓿ ꓪꓴꓸ ꓞꓱꓻ ꓫꓵꓽ ꓪꓴꓸ ꓠꓬ ꓵ ꓪꓴ-ꓢ ꓠꓬ ꓠꓴ ꓔꓯ ꓐꓲ ꓐꓲ ꓜꓲꓼ ꓜꓲ ꓐꓲ ꓜꓲꓼ ꓡꓲ ꓗꓪ ꓛꓲ ꓠꓴ ꓔꓯ ꓗꓪꓽ ꓫꓵˍ ꓥꓳ ꓐꓯˍ ꓟ ꓬꓲ ꓟꓸ ꓟꓲꓽ ꓥꓳ ꓡꓯ꓿ ꓐꓲ ꓜꓲꓼ ꓗꓪ ꓛꓲ ꓗꓪꓽ ꓫꓵˍ ꓟ ꓪꓴ-ꓢ ꓬꓲ ꓠꓲꓹ ꓡꓶꓽ ꓥ ꓥꓳ꓿ ꓮꓽ ꓠꓱ ꓬꓲ-ꓙꓲ ꓟꓵꓽ ꓗꓪ ꓐꓯ ꓟꓴ ꓘꓶꓽˍ ꓟꓲ ꓖꓳ ꓡꓱ ꓥꓳ꓿ ꓬꓲ ꓤ ꓠꓱ ꓔꓯ ꓬꓲ ꓚꓬꓴ ꓙ ꓠꓬꓲꓸ ꓟꓲ ꓣꓳ ꓜꓶ ꓣꓳ ꓦꓬꓼ ꓠꓬꓲ ꓗꓪ ꓥ ꓟꓲ ꓚꓵ ꓚꓵ ꓟ ꓪꓴ-ꓢ ꓤ ꓠꓱ ꓐꓴ ꓔꓯ ꓬꓲ ꓤ ꓬꓲ ꓠꓱ ꓔꓯ ꓬꓲ ꓠꓲ ꓚꓬꓴ ꓙ ꓔꓬ ꓥ꓿ ꓖꓳ ꓡꓱ ꓠꓬꓲ ꓣꓳ ꓠꓬ ꓙꓳ ꓙꓲꓽ ꓙꓳˍ ꓟ ꓕꓯꓽ ꓢꓲ ꓟꓽ ꓙꓳ ꓠꓹ ꓟ ꓕꓱ ꓟ ꓠꓬ ꓮꓽ ꓘꓶꓸ ꓣꓳ ꓛꓲ ꓥ꓿ ꓖꓳ ꓡꓱ ꓥ ꓟꓲ ꓠꓴ ꓪꓴ-ꓢ ꓤ ꓠꓱ ꓚꓵ ꓚꓵ ꓥ ꓡ ꓟꓽ ꓥ ꓡ ꓟꓯꓹ ꓕꓯ ꓣꓳ ꓓꓵꓽ ꓙ ꓠꓬꓲ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓐꓰ ꓘꓴ ꓢꓴ ꓮꓽ ꓙꓵ ꓪꓴ-ꓢ ꓗꓴꓷꓼ ꓗꓪ ꓓꓵꓽ ꓡꓰˍ ꓡꓳ ꓟꓽ ꓥ꓿ ꓟꓴꓽ ꓗꓪ ꓗꓪ ꓟ ꓥꓪ ꓐꓹ ꓐ ꓠꓲꓹ ꓡꓶꓽ ꓛꓳ ꓢꓴˍ ꓡꓰ ꓓꓵꓽ ꓡꓰˍ ꓥ꓿ ꓪꓴ-ꓢ ꓕꓳ ꓶˍ ꓡꓰ ꓐꓯ ꓠꓬ ꓖꓳ ꓡꓱ ꓠꓴ ꓖꓶ ꓛꓳ ꓥ ꓖꓶ ꓛꓳ ꓬꓲ ꓪꓽ ꓠꓲ ꓔꓳꓹ ꓢꓴ ꓠꓲ ꓐꓯ ꓕꓽ ꓠꓽ ꓠꓲ ꓛꓳ ꓢꓴ ꓠꓲ ꓠꓴ ꓡꓰ ꓐꓯ ꓮꓽ ꓙꓵ ꓛꓳ ꓐ ꓡ ꓕꓱ ꓐꓯꓳ꓿ ꓮꓽ ꓙꓵ ꓡꓰ ꓟ ꓬꓲ ꓛꓳ ꓟꓽ ꓐ ꓡ꓿ ꓮꓽ ꓠꓱ ꓗꓪ ꓟ ꓙꓵꓻ ꓠꓲꓹ ꓙꓳ ꓢꓴ ꓗ ꓙꓵꓽ ꓟꓽ ꓛꓳ ꓔ꓿ ꓠꓬ ꓠꓬ ꓟꓷꓽ ꓠꓷꓹ ꓝꓸ ꓒ ꓐꓴ ꓮꓽ ꓙꓵ ꓥ ꓕꓱ ꓡꓱ ꓪꓴ-ꓢ ꓔꓯ ꓟꓳꓸ ꓙꓳ ꓒꓵꓽ ꓢꓴ ꓙꓵꓻ ꓠꓲꓹ ꓙꓳ ꓢꓴ ꓥ ꓟꓲ ꓕꓲ ꓓꓴ ꓟꓽ ꓥ ꓕꓲ ꓓꓴ ꓥꓳ꓾ ꓕꓲ ꓓꓴ ꓟꓽ ꓥ ꓕꓲ ꓓꓴ ꓥꓳ꓿ ꓳ ꓡꓰ ꓔꓳꓸ ꓫꓵꓽ ꓡ ꓞꓳ ꓕꓲ ꓥꓳ꓿ ꓠꓬꓲꓸ ꓟꓲ ꓣꓳ ꓥ ꓟꓲ ꓛꓳ ꓟꓽ ꓐ ꓡ꓾ ꓛꓳ ꓐꓲ ꓡꓰ ꓟꓽ ꓘꓴ꓾ ꓟꓽ ꓐꓲ ꓡꓰ ꓥ ꓟꓲ ꓡꓯꓼ ꓫꓵ ꓡꓱꓸ ꓠꓬ ꓡꓯꓼ ꓫꓵ ꓔꓴ ꓡ꓾ ꓡꓯꓼ ꓫꓵ ꓪꓴꓸ ꓠꓬ ꓡꓯꓼ ꓫꓵ ꓬꓲꓼ ꓡ ꓢꓲ ꓠꓲ ꓕꓲ ꓔꓲ ꓕꓲ ꓤ ꓟꓶ ꓠꓬꓲ ꓔꓲ ꓙꓰ ꓙꓰ ꓡꓱꓸ ꓡ ꓖꓶ ꓠꓲ ꓔꓴ ꓢꓲ ꓙꓰ꓿ ꓳ ꓡꓰ ꓬꓰˍ ꓟ ꓠꓬ ꓪꓴ-ꓢ ꓠꓲꓹ ꓡꓶꓽ ꓛꓳ ꓔꓬ ꓟ ꓥꓳ꓿ ꓥꓪ ꓠꓴꓽ ꓛꓳ ꓟꓽ ꓐ ꓡ ꓡꓯ ꓐꓯ ꓢꓲ ꓦ ꓦ ꓔꓬ ꓥꓳ ꓐꓯ ꓠꓬ ꓳ ꓟ ꓠꓬ ꓪꓴ-ꓢ ꓤ ꓠꓱ ꓟꓽ ꓥ꓿ ꓐꓹ ꓐ ꓠꓲꓹ ꓡꓶꓽ ꓠꓬ ꓢꓲꓽ ꓫꓬ ꓔꓳ ꓗꓪ ꓐꓯ ꓔ ꓟ ꓡꓰ ꓐꓰ ꓠꓴ ꓠꓲꓹ ꓟ ꓡꓶꓸ ꓥꓪ ꓠꓲꓹ ꓟ ꓡꓶꓸ ꓠꓴ ꓛꓳ ꓥꓪ ꓛꓳ ꓠꓹ ꓟ ꓣꓳ ꓔꓯ ꓟꓸ ꓔ ꓓꓴ ꓟꓽ ꓥꓳ꓿ ꓐꓹ ꓐ ꓠꓲꓹ ꓡꓶꓽ ꓡꓱꓸ ꓬꓰ ꓥ ꓟꓲ ꓔꓴ ꓡ꓿ ꓬ-ꓗꓴ 1 ꓕꓱ 15 ꓝꓲꓸ ꓗꓪ ꓦꓯꓸ ꓠꓲꓹ ꓙꓵꓽˍ 마 ꓶꓻ ꓡꓰ ꓠꓬ ꓝꓴꓲ ꓦꓱꓽ ꓓꓳ ꓡ꓾ ꓝꓴꓲ ꓪꓴꓽ ꓓꓰ ꓡꓰ ꓫꓵꓻˍ 마 ꓦꓱꓽ ꓓꓳ ꓡ꓿ ꓦꓯꓸ ꓠꓲꓹ ꓙꓵꓽˍ 마 ꓠꓽ ꓮ ꓡꓲ ꓟ ꓔꓯ ꓡꓰ ꓙꓳˍ꓿ ꓮ ꓐꓶ ꓖꓳ ꓟ ꓔꓯ ꓙꓲ ꓙꓲ ꓕꓲ ꓕꓶꓹ ꓚꓴꓽ ꓓꓴ ꓥ ꓢꓴ ꓐꓯ ꓠꓴ ꓠꓴ ꓠꓲꓽ ꓟ ꓠꓯꓸꓼ ꓗꓪ ꓕꓲ ꓧꓪꓹ ꓧꓪ ꓮꓽ ꓘꓶꓸ ꓠꓲꓹ ꓠꓲꓹ ꓢꓲꓽ ꓡ ꓕꓽ ꓪꓴꓸ ꓡꓰ ꓔꓲ ꓔ ꓥꓳ꓿ ꓪꓴꓸ ꓡꓰ ꓥ ꓟꓲ ꓬꓲ ꓕꓽ ꓪꓴꓽ ꓡ ꓢꓴ ꓐꓱ ꓬꓯꓼ ꓠꓯ ꓬꓲ ꓚꓰ ꓟ ꓣꓳ ꓡ ꓖꓶ ꓢꓱꓽ꓾ ꓬꓲ ꓚꓰ ꓟ ꓣꓳ ꓡ ꓖꓶ ꓬꓲ ꓢꓶꓸ ꓟ ꓢꓷꓸ ꓡ ꓖꓶ ꓚꓵ ꓩꓴ꓿ ꓪꓴꓸ ꓕꓽ ꓠꓬ ꓪꓴ-ꓢ ꓙꓽ ꓠꓱ ꓥꓳ꓿ ꓝꓴꓲ ꓪꓴꓽ ꓓꓰ ꓡꓰ ꓠꓬ ꓫꓵꓻˍ ꓟ ꓦꓱꓽ ꓓꓳ ꓡ ꓐꓯꓳ꓿ ꓖꓳ ꓠꓬꓲ ꓬꓲ ꓟ ꓢꓶꓽ ꓟ ꓕꓽ ꓓꓱ ꓡ ꓝꓲ ꓠꓲꓹ ꓟ ꓗꓶꓸ ꓩ ꓢꓲ ꓠꓲ ꓗ ꓡ ꓤ ꓗ ꓡ ꓠꓲꓹ ꓟ ꓩꓴ ꓫꓵꓽ ꓡ ꓥ ꓟꓲ ꓡꓯꓼ ꓕꓲ ꓟ ꓟꓽ ꓬꓰ ꓓꓳ ꓡ ꓕꓽ ꓬꓲ ꓟ ꓢꓶꓽ ꓟꓽ ꓓꓱꓼ ꓥꓳ ꓤ ꓥ꓿ ꓡꓯꓼ ꓕꓲ ꓟ ꓬꓰ ꓓꓳ ꓡ ꓕꓽ ꓠꓽ ꓠꓲ ꓫꓵꓽ ꓪꓴꓻ ꓓꓰꓽ ꓓꓳ ꓡ ꓓꓴ ꓟ ꓥꓳ꓿ ꓪꓴꓸ ꓟ ꓠꓬ ꓬꓲ ꓟ ꓢꓶꓽ ꓓꓱꓼ ꓡ ꓟ ꓪꓴꓸ ꓡꓰ ꓗ ꓡ꓿ ꓪꓴꓸ ꓠꓬꓲ ꓪꓴ-ꓢ ꓠꓲꓹ ꓡꓶꓽ ꓠꓯꓸꓼ ꓗꓪ ꓠꓴ ꓔꓬ ꓡ꓿ ꓟꓸ ꓟꓲ ꓚ ꓒ 12 ꓕꓱ 13 ꓝꓲꓸ ꓗꓪ ꓟꓸ ꓟꓲ ꓚ ꓒ ꓡꓰ ꓐꓯˍ ꓟ ꓠꓬ ꓡꓳꓹ ꓬꓰˍ ꓟ ꓕꓲ ꓘꓶꓽ ꓠꓬ ꓪꓴ-ꓢ ꓔꓯ ꓙꓳ ꓒꓵꓽ ꓬꓲ ꓕꓳ ꓪꓽ ꓔꓯ ꓒꓵꓽ ꓛꓳ ꓕꓱ ꓟ ꓓꓰꓽ ꓣꓳ ꓚ ꓞꓳ ꓤ ꓕꓲ ꓣꓳ ꓠꓯꓸꓼ ꓗꓪ ꓣꓳ ꓚ ꓟ ꓠꓬ ꓪꓴ-ꓢ ꓔꓯ ꓙꓳ ꓒꓵꓽ ꓬꓲ ꓕꓳ ꓪꓽ ꓔꓯ ꓒꓵꓽ ꓛꓳ ꓕꓱ ꓟ ꓓꓰꓽ ꓥꓳ ꓕꓱ ꓟ ꓔꓯ ꓢ ꓟꓽ ꓙꓳ ꓪ꓿ ꓮ ꓠꓲ ꓕꓱ ꓟ ꓠꓬ ꓢꓳ-ꓡꓳ-ꓟꓳ ꓠꓲ ꓬꓲ ꓟꓶꓽ ꓡꓳꓹ ꓬꓰˍ ꓟ ꓗꓪ ꓐꓳ ꓔ ꓟ ꓐꓯ ꓘꓶꓽ ꓕꓲ ꓟ ꓥ ꓪ꓿ ꓖꓳ ꓟ ꓡꓰ ꓟꓽ ꓞꓲ ꓠꓬꓲꓸ ꓟꓲ ꓟꓲ ꓠꓯ ꓞꓳ ꓤ ꓐꓴ ꓪꓴ-ꓢ ꓤ ꓠꓱ ꓚꓵ ꓐꓴ ꓠꓬ ꓠꓵꓻ ꓠꓲꓹ ꓠꓯꓸꓼ ꓗꓪ ꓔꓬ꓿ ꓠꓵꓻ ꓠꓲꓹ ꓣꓳ ꓟ 13 ꓕꓱ 8 ꓝꓲꓸ ꓗꓪ ꓐꓯˍ ꓟ ꓡꓰ ꓐꓰ ꓠꓵꓻ ꓠꓲꓹ ꓶꓻ ꓡꓯꓼ ꓡꓰ ꓐꓵ ꓞꓹ ꓪꓴꓸ ꓟ ꓠꓬ ꓪꓴ-ꓢ ꓤ ꓠꓱ ꓚꓵ ꓢꓲ ꓒꓽ ꓣꓳ ꓔꓯ ꓖꓼ ꓖꓶˍ ꓟ ꓡꓰ ꓐꓰ ꓟ-ꓕꓲ 6 ꓕꓱ 14 ꓝꓲꓸ 15 ꓝꓲꓸ ꓗꓪ ꓥꓪ ꓠꓴ ꓪꓽ ꓔꓯ ꓖꓼ ꓖꓶˍ ꓟ ꓡꓰ ꓐꓰ ꓠꓴ ꓪꓽ ꓥ ꓟꓲ ꓬꓲꓼ ꓤ ꓠꓬꓲ ꓤ ꓔꓯ ꓖꓼ ꓖꓶ ꓡ꓿ ꓟꓲ ꓠꓯ ꓗꓪ ꓬꓲꓼ ꓤ ꓠꓬꓲ ꓤ ꓔꓯ ꓟꓽ ꓖꓼ ꓖꓶˍ ꓠꓬ ꓟꓴꓽ ꓗꓪ ꓗꓪ ꓔꓬ ꓟ ꓥꓪ ꓐꓹ ꓐ ꓟꓲ ꓖꓳ ꓟ ꓡꓰ ꓐꓰ ꓠꓴ ꓪꓽ ꓛꓬꓻ ꓗꓷ ꓟ ꓟꓽ ꓖꓼ ꓖꓶ ꓡ꓿ ꓕꓱ ꓡꓱ ꓫꓵꓽ ꓪꓴꓸ ꓟ ꓠꓬ ꓐꓹ ꓐ ꓠꓲꓹ ꓡꓶꓽ ꓝꓮꓲ ꓠꓬ ꓢꓲ ꓒꓽ ꓬꓲ ꓚꓳ ꓑꓸ ꓐꓴ ꓠꓬ ꓢꓯꓼ ꓡꓯꓽ ꓘꓳ ꓢꓴ ꓬꓰ ꓟꓽ ꓓ ꓐꓰ 2 ꓕꓲ-ꓟꓳ-ꓕꓲ-ꓪꓴ ꓕꓳ ꓶ 2 ꓕꓱ 24 ꓝꓲꓸ ꓗꓪ ꓐꓳ ꓔ ꓡꓳ꓿ ꓢꓯꓼ ꓡꓯꓽ ꓘꓳ ꓐꓯ ꓠꓬ ꓐꓯ ꓔꓳꓹ ꓡꓯꓽ ꓘꓳˍ ꓟ ꓐꓯ ꓥꓸ ꓡꓯꓽ ꓘꓳˍ ꓟ ꓬꓰ ꓟꓽ ꓓ ꓙꓳ꓿ ꓕꓲ ꓗꓪ ꓟ-ꓕꓲ 24 ꓕꓱ 48 51 ꓝꓲꓸ ꓗꓪ ꓡꓳꓸ ꓠꓬ ꓕꓯ ꓥꓪ ꓢꓲ ꓒꓽ ꓠꓲꓹ ꓞ ꓟꓽ ꓡ ꓐꓯ ꓢꓲ ꓠꓲ ꓚꓳ ꓑꓸ ꓛꓳꓽ ꓒꓯꓹ ꓐꓴ ꓠꓬ ꓡꓯꓼ ꓡꓵ ꓢꓲ ꓠꓲ ꓡꓯꓼ ꓞꓹ ꓓꓶꓽ ꓡꓯꓽ ꓘꓳ ꓠꓬꓲ ꓐꓽ ꓚ ꓫꓱꓹ ꓡꓯꓽ ꓘꓳ ꓠꓬꓲ ꓕꓽ ꓕꓽ ꓤ ꓕꓽ ꓕꓽ ꓑꓲꓹ ꓡꓯꓽ ꓘꓳ ꓠꓬꓲ ꓣꓴ ꓡꓯꓽ ꓘꓳ ꓠꓬꓲ ꓗꓹ ꓥ ꓐꓯꓳ꓿ ꓕꓱ ꓗꓪ ꓟ-ꓕꓲ 24 ꓕꓱ 48 51 ꓝꓲꓸ ꓗꓪ ꓖꓳ ꓡꓱ ꓟꓽ ꓧꓳꓹ ꓟꓽ ꓪꓽ ꓡꓯꓽ ꓘꓳ ꓥ ꓢꓲ ꓒꓽ ꓠꓲꓹ ꓞ ꓟꓽ ꓡ ꓢꓲꓽ ꓐꓯ ꓐꓯ ꓢꓲ ꓠꓲ ꓚꓳ ꓑꓸ ꓛꓳꓽ ꓒꓯꓹ ꓐꓴ ꓢꓯꓼ ꓡꓯꓽ ꓘꓳ꓿ ꓖꓳ ꓕꓯ ꓬꓲ ꓢꓲ ꓒꓽ ꓡ ꓕꓯ ꓛꓲ ꓛꓲ ꓡꓯꓼ ꓛꓲ ꓢꓲ ꓠꓱꓸ ꓫꓱꓸ ꓟ ꓗꓪ ꓡꓳ ꓩꓴ ꓡ꓿ ꓮ ꓟꓶ ꓣꓳ ꓜꓶꓻ ꓣꓳ ꓦꓬꓼ ꓠꓬꓲ ꓗꓪ ꓥ ꓟꓲ ꓖꓳ ꓡꓱ ꓥꓳ꓿ ꓪꓴ-ꓢ ꓟꓲꓽ ꓬꓰ ꓢꓴ ꓐꓴ ꓠꓬ ꓮꓽ ꓘꓶꓸ ꓔꓳꓹ ꓡꓯꓽ ꓘꓳ ꓠꓲꓹ ꓫꓵ꓾ ꓟꓸ ꓟꓲ ꓝꓲꓸ ꓗꓪ ꓐꓰ ꓥ ꓡꓯꓽ ꓘꓳ ꓠꓲꓹ ꓫꓵ ꓠꓴ ꓐꓯ ꓥꓪ ꓟꓽ ꓪꓽ꓾ ꓥꓪ ꓐꓯ ꓠꓴ ꓟꓽ ꓪꓽ꓿ ꓕꓱ ꓡꓱ ꓫꓵꓽ ꓦꓬꓼ ꓠꓬꓲ ꓪꓴ-ꓢ ꓕꓳ ꓶ ꓗꓪ ꓡꓳꓹ ꓬꓰˍ ꓟ ꓦꓬꓼ ꓠꓬꓲ ꓗꓪ ꓬꓰ-ꓢꓴ ꓡ ꓓꓴ ꓬꓰˍ ꓟ ꓟꓲꓸ ꓙꓬ ꓗꓪ ꓕꓱ ꓡꓱ ꓟꓽ ꓧꓳꓹ ꓟꓽ ꓪꓽ ꓡꓯꓽ ꓘꓳˍ ꓟ ꓓꓳ ꓡ ꓥꓳ꓿ ꓕꓱ ꓡꓱ ꓗꓷ ꓗꓪ ꓡ ꓠꓴ ꓕꓲ ꓘꓶꓽ ꓥ ꓕꓲ ꓘꓶꓽ ꓔꓳꓹ ꓡꓯꓽ ꓘꓳ ꓐꓯ ꓡꓯꓽ ꓘꓳˍ ꓕꓽ ꓳꓸ ꓟ ꓠꓽ ꓪꓴ-ꓢ ꓤ ꓠꓱ ꓒꓬꓱꓼ ꓡ ꓠꓹ ꓟ ꓬꓲ ꓫꓸ ꓡꓳ꓿ ꓮ ꓡꓲꓳ ꓐꓯ ꓠꓬ ꓕꓱ ꓡꓱ ꓐꓰ ꓗꓷ ꓡꓰ ꓠꓬ ꓔꓲ-ꓔꓳ ꓕꓳ ꓶ 3 ꓕꓱ 10 ꓝꓲꓸ ꓗꓪ ꓡꓳꓸ ꓠꓬ ꓕꓯ ꓕꓲ ꓧꓪꓹ ꓠꓬꓲꓽ ꓧꓪꓹ ꓐꓯ ꓖꓶ ꓬꓲ ꓟꓽ ꓠ ꓠꓹ ꓠꓬ ꓬꓲ ꓔꓯ ꓐꓰ ꓙꓵꓻ ꓙꓰ ꓐꓯ꓿ ꓕꓽ ꓔꓳꓹ ꓡꓯꓽ ꓘꓳ ꓠꓬ ꓕꓽ ꓥ ꓡꓯꓽ ꓘꓳ ꓠꓬ ꓥ ꓡꓯꓽ ꓘꓳ ꓥꓳ ꓐꓯ ꓠꓬ ꓬꓲ ꓔꓯ ꓡꓰ ꓓꓶꓽ ꓛꓲ ꓠꓴ ꓔꓯ ꓡꓰ ꓓꓶꓽ ꓛꓲ ꓮꓽ ꓙꓵ ꓡꓱꓸꓼ ꓔꓯ ꓓꓶꓽ ꓡ ꓥꓳ꓿ ꓤ ꓠꓱ ꓕꓲ ꓣꓳ ꓟ ꓓꓴ ꓪ ꓕꓲ ꓠꓱ ꓟ ꓠꓬꓲꓽ ꓣꓳ ꓟ ꓠꓴ ꓕꓲ ꓚꓴꓹ ꓠꓬ ꓥ ꓕꓲ ꓚꓴꓹ꓾ ꓠꓴ ꓕꓲ ꓚꓴꓹ ꓠꓬ ꓥ ꓕꓲ ꓚꓴꓹ ꓚꓴꓹ ꓪ ꓧꓳꓽ ꓠꓬꓹ ꓔ ꓮꓽ ꓐꓽ ꓟ ꓡ ꓕꓽ ꓡꓰ ꓔ꓿ ꓮ ꓒꓴ ꓟ ꓢꓲ ꓪꓴꓽ ꓫꓬ ꓪꓴꓸ ꓟ ꓔꓯ ꓓꓰꓽ ꓓꓶꓽ ꓐꓯ ꓟꓽ ꓐꓯ ꓡꓯ꓿ ꓔꓶ ꓔꓶ ꓮꓽ ꓐꓽ ꓖꓪ ꓠꓲ ꓐꓯ ꓢꓲ ꓠꓲ ꓕꓲ ꓣꓳ ꓟ ꓔꓯ ꓕꓲ ꓕꓶꓻ ꓕꓲ ꓕꓶꓻ ꓕꓲ ꓕꓶꓻ ꓓꓶꓽ ꓡ ꓥꓳ꓿ ꓖꓳ ꓡꓱ ꓥ ꓟꓲ ꓮ ꓡꓲ ꓓꓶꓽ ꓖꓶ ꓓꓶꓽ ꓗ ꓡ ꓝꓲ ꓐꓯ ꓢꓲ ꓠꓲ ꓖꓳ ꓕꓲ ꓣꓳ ꓟ ꓪꓽ ꓛꓴꓽ ꓟ ꓟꓽ ꓝꓱꓹ꓾ ꓪꓽ ꓛꓴꓽ ꓟ ꓟꓽ ꓝꓱꓹ ꓠꓬꓲ ꓕꓽ ꓠꓴ ꓫꓵꓽ ꓪꓴꓸ ꓠꓬꓲ ꓠꓴ ꓕꓲ ꓠꓱ ꓟ ꓔꓯ ꓓꓶꓽ ꓡ ꓐꓯ ꓢꓲ ꓖꓳ ꓢ ꓓꓶꓽ ꓢꓴ ꓟ ꓔꓯ ꓪꓽ ꓛꓴꓽ ꓟ ꓝꓱꓹ ꓡ ꓥꓳ꓿ ꓮꓽ ꓐꓽ ꓟ ꓠꓲ ꓠꓴ ꓠꓬꓲ ꓤ ꓔꓯ ꓕꓲ ꓫꓸ ꓟꓴ ꓛꓲ ꓫꓸ ꓟꓴ ꓟꓽ ꓓ ꓡꓯ ꓐꓯ ꓢꓲ ꓠꓲ ꓟꓸ ꓙꓽ ꓡ ꓟ ꓕꓱ ꓡꓱ ꓗꓹ ꓪ꓿ ꓠꓬꓲꓸ ꓟꓲ ꓪꓴ-ꓢ ꓟꓲꓽ ꓬꓰ ꓢꓴ ꓥ ꓟꓲ ꓕꓱ ꓡꓱ ꓥꓳ꓿ ꓠꓴ ꓕꓲ ꓚꓴꓹ ꓠꓬ ꓥ ꓕꓲ ꓚꓴꓹ꓾ ꓠꓴ ꓕꓲ ꓕꓶꓻ ꓠꓬ ꓥ ꓕꓲ ꓕꓶꓻ꓾ ꓬꓲ ꓡꓯꓽ ꓘꓳ ꓠꓬ ꓥꓳ ꓐꓯ ꓠꓬ ꓠꓬꓲꓽ ꓣꓳ ꓡꓱꓸꓼ ꓔꓯ ꓔꓶ ꓔꓶ ꓐꓽꓳ ꓡ ꓥꓳ꓿ ꓣꓳ ꓪꓴ-ꓢ ꓡꓰ ꓖꓳ ꓡꓱ ꓥ ꓟꓲ ꓮ ꓡꓲ ꓥ ꓶ ꓥ ꓫꓵ ꓮ ꓡꓲ ꓐꓯ ꓖꓶ ꓐꓯ ꓗꓹ ꓝꓲ ꓥꓪ ꓟꓽ ꓪꓴꓸ ꓠꓬꓹ ꓥꓳ꓾ ꓥꓪ ꓟꓽ ꓡꓯꓼ ꓧꓹ ꓟꓽ ꓓꓶꓽ꓾ ꓬꓲ ꓔꓯ ꓥꓪ ꓟꓽ ꓓꓶꓽ꓾ ꓬꓲ ꓓꓶꓽ ꓡ ꓥꓪ ꓟꓽ ꓓꓶꓽ ꓐꓯ ꓠꓬꓲ ꓕꓽ ꓠꓽ ꓠꓲ ꓠꓴ ꓫꓵꓽ ꓪꓴꓸ ꓠꓬꓲ ꓠꓴ ꓕꓲ ꓠꓱ ꓔꓯ ꓕꓲ ꓠꓬꓲ ꓓꓶꓽ ꓥ꓿ ꓪꓽ ꓛꓴꓽ ꓚꓱꓹ ꓢꓴ ꓣꓳꓽ ꓟ 12 ꓕꓱ 19 ꓝꓲꓸ ꓗꓪ ꓡꓳꓸ ꓠꓬ ꓔꓯ ꓢꓲ ꓒꓽ ꓦꓶ ꓠꓲꓹ ꓔꓯ ꓙꓲ ꓖꓶ ꓚꓲꓸ ꓛꓬ ꓡꓰ ꓪꓽ ꓛꓴꓽ ꓕꓽ ꓚꓱꓹ ꓐꓰ ꓐꓳ ꓔ ꓥ꓿ ꓖꓳ ꓡꓱ ꓥ ꓟ ꓑꓶꓸ ꓓꓴ ꓪꓴ-ꓢ ꓠꓽ ꓠꓵꓻ ꓠꓲꓹ ꓓꓽ ꓟ ꓙꓳ ꓢꓲ ꓠꓲ ꓬꓲ ꓳ' ꓟꓶꓽ ꓗꓪ ꓟ ꓤ ꓔꓲ ꓬꓰ-ꓢꓴ ꓙꓲ-ꓢꓴ ꓢꓯꓼ ꓟꓬ ꓡꓰ ꓠꓲ ꓣꓳ ꓐꓱ ꓶ ꓫꓵꓻ ꓙ ꓗꓪ ꓛꓲ ꓠꓵꓻ ꓠꓲꓹ ꓙꓳˍ ꓕꓽ ꓠꓽ ꓧꓶꓽ ꓡꓶꓽ ꓧꓶꓽ ꓐꓯ ꓟ ꓙꓲ ꓠꓬ ꓫꓵꓻ ꓐꓯ ꓟ ꓛꓲ ꓪ꓿ ꓬꓲ ꓤ ꓠꓱ ꓦꓰꓼ ꓖꓴ ꓗꓪ ꓬꓲ ꓡꓯꓼ ꓒꓯꓹ ꓠꓯꓸꓼ ꓗꓪ ꓐꓹ ꓐ ꓡꓯꓼ ꓒꓯꓹ ꓠꓯꓸꓼ ꓗꓪ ꓕꓱ ꓡꓱ ꓐꓰ ꓐꓹ ꓐ ꓡꓯꓼ ꓒꓯꓹ ꓗꓪ ꓔꓬ ꓐꓯˍ ꓟ ꓠꓬ ꓐꓹ ꓐ ꓡꓰ ꓐꓯ ꓠꓬ ꓖꓳ ꓡꓱ ꓠ ꓡꓳ ꓐꓯˍ ꓟ ꓥꓳ꓿ ꓣꓳ ꓤ ꓣꓳ ꓠꓱ ꓥ ꓟꓲ ꓮꓸ ꓟꓲꓽ ꓮꓸ ꓐꓲ ꓮ ꓡꓲ ꓚꓬꓴˍ ꓥ ꓟꓲ ꓮꓽ ꓐꓽˍ ꓟ ꓡꓯꓼ ꓒꓯꓹ ꓗꓪ ꓔꓬ ꓕꓽ ꓮꓽ ꓐꓽˍ ꓟ ꓠꓲ ꓔꓴ ꓐꓯ ꓠꓬ ꓔꓴ ꓛꓲ꓾ ꓙꓰ ꓐꓯ ꓠꓬ ꓙꓰ ꓛꓲ꓾ ꓡꓽ ꓡꓯ ꓐꓯ ꓠꓬ ꓡꓽ ꓡ ꓛꓲ꓿ ꓳꓸ ꓟ ꓠꓬ ꓮꓽ ꓐꓽˍ ꓟ ꓡꓯꓼ ꓒꓯꓹ ꓗꓪ ꓔꓬ ꓪ ꓫꓵ꓿ ꓖꓳ ꓟ ꓡꓰ ꓐꓰ ꓪꓴ-ꓢ ꓡꓯꓼ ꓒꓯꓹ ꓗꓪ ꓔꓬ ꓠꓬ ꓪꓴ-ꓢ ꓝꓲ ꓘꓶꓽ ꓔꓯ ꓠ ꓠꓹ ꓪꓴ-ꓢ ꓡꓰ ꓐꓯ ꓠꓬ ꓖꓳ ꓡꓱ ꓬꓰ ꓕꓯ ꓪꓴ-ꓢ ꓡꓯꓼ ꓒꓯꓹ ꓗꓪ ꓔꓬ꓿ ꓬꓲ ꓡꓯꓼ ꓒꓯꓹ ꓗꓪ ꓔꓬ ꓕꓯ ꓬꓲ ꓠꓲ ꓗꓪꓽ ꓫꓵꓽ ꓥꓳ꓿ ꓠꓱꓸ ꓐꓯꓼ ꓮꓸ ꓫꓵ ꓡꓰ ꓐꓯ ꓓꓴ ꓟꓽ ꓙꓳ ꓪ꓿ ꓬꓲ-ꓢꓷ-ꓡꓰ ꓡ ꓞꓳ ꓔꓯˍ ꓟꓲ ꓖꓳ ꓡꓱ ꓗꓪꓽ ꓫꓵꓽ ꓢꓲ ꓠꓲ ꓓꓵꓽ ꓙꓽ ꓟꓶ ꓟꓶˍ ꓐꓰ ꓪꓴ-ꓢ ꓡꓰ ꓟꓲ ꓠꓯ ꓡ ꓞꓳ ꓔꓯ ꓐꓯ ꓟꓴ ꓘꓶꓽˍ ꓟ ꓦꓬꓼ ꓠꓬꓲ ꓗꓪ ꓬꓲ ꓪꓽ ꓔꓯ ꓳꓸ ꓠꓬꓲ ꓠꓬꓲˍ ꓡꓰ ꓚꓱꓹ ꓙ ꓗꓷꓳ꓿ ꓠꓬꓲꓸ ꓟꓲ ꓣꓳ ꓜꓶꓻ ꓣꓳ ꓦꓬꓼ ꓠꓬꓲ ꓗꓪ ꓥ ꓟꓲ ꓟꓲ ꓠꓯ ꓗꓪ ꓮ ꓡꓲ ꓫꓵꓽ ꓔꓳꓹ ꓜꓳꓽ ꓡ ꓥ ꓟꓲ ꓮꓸ ꓫꓵ ꓒꓬꓱꓼ ꓡ ꓥ ꓟꓲ ꓟꓯꓼ ꓘꓶꓽ ꓗꓪ ꓔꓬ ꓥ ꓟꓲ ꓢꓰꓼ ꓡꓯꓽ ꓘꓳˍ ꓟ ꓗꓪ ꓔꓬ ꓥ ꓟꓲ ꓬꓲ ꓤ ꓬꓲ ꓠꓱ ꓔꓯ ꓠꓬ ꓬꓲ ꓠꓲ ꓫꓬꓻ ꓙ ꓡꓳꓸ ꓙ ꓔꓬ꓿ ꓮꓽ ꓠꓱ ꓗꓪ ꓟ ꓠꓬꓲꓽ ꓪ ꓔꓲ ꓕꓳ ꓶ ꓗꓪ ꓓꓳꓻ ꓕ ꓡꓳ ꓒꓱ ꓗꓪ ꓬꓲ-ꓡꓲ-ꓫꓸ ꓔꓯ ꓫꓵꓻ ꓡꓰ ꓬꓰ ꓟꓯꓼ ꓜꓴ ꓓꓽ ꓟ ꓡꓰ ꓕꓱ ꓡꓱ ꓚꓳꓸ ꓡ ꓕꓯ ꓠꓬ ꓢꓶꓽ ꓠꓬ ꓟꓽ ꓟꓳꓻ꓿ ꓶꓻ ꓶꓻ ꓟꓶ ꓶꓻ ꓔꓯꓹ ꓔꓯꓹ ꓟꓶ ꓔꓯꓹ ꓗꓷ ꓝꓲ ꓟꓽ ꓔꓲ ꓢꓲꓽ ꓢꓲ ꓔ ꓚꓳ ꓝꓲ ꓢꓲ ꓠꓲ ꓥ꓿ ꓬꓲ-ꓡꓲ-ꓫꓸ ꓡꓰ ꓗꓪ ꓔꓬ ꓡ ꓐꓯ ꓓꓴ ꓟ ꓐꓯꓳ꓿ ꓬꓲ ꓠꓴ ꓪꓽ ꓡ ꓥꓳ ꓡꓱ ꓡꓯ ꓕꓱ ꓗꓪ ꓟꓽ ꓔꓬ ꓡꓯ ꓐꓯ ꓢꓲ ꓖꓪ ꓢ-ꓟ-ꓡꓲ ꓡꓳ ꓒꓱ ꓗꓪ ꓟꓯꓼ ꓒꓱ ꓘꓴꓽ ꓧꓳꓽ ꓛꓲ ꓝꓲ ꓮ ꓕꓯ ꓢꓲ ꓪꓽ ꓠꓬ ꓢꓶꓽ ꓒꓴ ꓡ ꓝꓲ ꓮ ꓕꓯ ꓜꓻ ꓕꓲ ꓜꓽ ꓫꓬꓹ ꓚꓬꓴ ꓢꓲ ꓡꓽ ꓬꓲ ꓝꓲ ꓪꓴꓸ ꓗꓪ ꓚꓳ ꓟꓶ ꓜꓽ ꓗꓪ ꓛꓲ ꓫꓵꓻ ꓡꓰ ꓬꓰ ꓐꓴ ꓠꓽ ꓬꓲ-ꓢꓷ-ꓡꓰ ꓔꓯ ꓟꓽ ꓢꓰꓼ ꓡꓳ ꓙꓳ꓿ ꓖꓳ ꓡꓱ ꓗ ꓡꓳ ꓫꓬ ꓠꓯ ꓠꓴ ꓔꓯ ꓣꓴ ꓐꓯ ꓢꓲ ꓕꓲ ꓗꓪ ꓘꓰꓸ ꓘꓰꓸ ꓠꓬꓲ ꓟꓵ ꓠꓴ ꓠꓬ ꓢꓶꓽ ꓟ ꓔꓯ ꓑꓲꓸ ꓝꓲ ꓗꓪ ꓪꓴ-ꓢ ꓠꓬ ꓕꓱ ꓡꓱ ꓬꓰ ꓛꓴꓽ ꓙꓳ ꓢꓴ ꓔꓲ ꓑꓸ ꓡꓲ ꓡꓲ ꓟꓽ ꓓ ꓪ ꓙꓵꓻ ꓡꓱꓸ ꓠꓬ ꓚꓳ ꓜꓲ ꓡꓰ ꓖꓳ ꓪ ꓐꓯ ꓥ ꓟꓲ ꓬꓲ ꓤ ꓬꓲ ꓠꓱ ꓔꓯ ꓬꓲ ꓡꓲ ꓒꓲꓼ ꓬꓲ ꓓꓻ ꓬꓲ ꓫꓬꓹ ꓖꓶ ꓡ ꓓꓵꓽ ꓙꓽ ꓟꓶ ꓓꓴ ꓮꓽ ꓠꓱ ꓟꓲ ꓓꓵꓽ ꓙꓽ ꓟꓶ ꓓꓴ ꓬꓰ ꓐ ꓡ꓿ ꓠꓬꓲꓸ ꓟꓲ ꓣꓳ ꓦ ꓡꓱ ꓔꓬ ꓟ ꓣꓳ ꓪꓴ-ꓢ ꓥ ꓟꓲ ꓮꓽ ꓠꓱ ꓦ ꓡꓱ ꓔꓬ ꓟ ꓬꓲ-ꓢꓷ-ꓡꓰ ꓐꓴ ꓦꓲ-ꓐꓬꓱ ꓡ ꓞꓳ ꓦ ꓡꓱ ꓔꓬ ꓟ ꓪꓴ-ꓢ ꓖꓳ ꓕꓲ ꓣꓳ ꓟ ꓥꓳ꓿ ꓮ ꓟꓶ ꓬꓲ ꓠꓲꓹ ꓟ ꓠꓬ ꓪꓴ-ꓢ ꓠꓬ ꓮ ꓕꓯꓽ ꓟꓲ ꓟꓽ ꓡꓶꓸ ꓖꓶ꓿ ꓮꓽ ꓠꓱ ꓙꓲ ꓮ ꓟꓶ ꓟꓽ ꓙꓲ꓾ ꓮꓽ ꓠꓱ ꓠꓲꓹ ꓟ ꓠꓴꓽ ꓮ ꓟꓶ ꓠꓲꓹ ꓟ ꓩꓴ꓾ ꓪꓴ-ꓢ ꓕꓱ ꓡꓱ ꓒꓳꓹ ꓙꓰ ꓒꓳꓹ ꓡ ꓗꓽ ꓢꓴ ꓟꓽ ꓥ꓿ ꓮ ꓕꓯꓽ ꓥ ꓟꓲ ꓠꓵ ꓠꓲꓹ ꓙꓳ ꓢꓴ꓾ ꓮ ꓕꓯꓽ ꓥ ꓟꓲ ꓫꓱꓸ ꓤ ꓠꓲꓹ ꓙꓳ ꓢꓴ ꓥ ꓟ ꓑꓶꓸ ꓓꓴ꓾ ꓪꓴ-ꓢ ꓤ ꓠꓱ ꓐꓴ ꓠꓬ ꓟꓲ ꓠꓯ ꓗꓪ ꓮ ꓡꓲ ꓫꓵꓽ ꓒꓬꓱꓼ ꓡ ꓥ ꓟꓲ ꓙꓽ ꓗꓴꓸ ꓠꓲꓹ ꓙꓳ ꓙꓳˍ ꓡꓰ ꓢꓯꓸ ꓔꓬ ꓢꓲ ꓠꓲ ꓪꓴ-ꓢ ꓔꓯ ꓦ ꓡꓱ ꓐꓳˍ ꓟ ꓗꓪ꓾ ꓪꓴ-ꓢ ꓠꓯꓸꓼ ꓗꓪ ꓔꓬ ꓟ ꓗꓪ ꓕꓶꓸ ꓕꓶꓸ ꓔꓬ ꓓꓴ ꓬꓰ ꓟꓽ ꓥ ꓕꓽ ꓠꓯꓹ ꓠꓲ ꓟꓽ ꓦ ꓡꓱ ꓢꓴ ꓐꓴ ꓙꓽ ꓫꓸ ꓪˍ ꓡꓰ ꓐꓰ꓾ ꓟꓽ ꓦ ꓡꓱ ꓢꓴ ꓐꓴ ꓙꓳ ꓫꓬꓹ ꓪˍ ꓡꓰ ꓐꓰ꓾ ꓠꓴ ꓡꓰ ꓙꓳ ꓥ ꓡꓰ ꓙꓳ ꓕꓽ ꓠꓽ ꓠꓲ ꓪꓴ-ꓢ ꓠꓲ ꓡꓯꓼ ꓟꓲ ꓡꓽ ꓡ ꓢꓲ ꓠꓲ ꓮꓽ ꓐꓽ ꓕꓲ ꓗꓪ ꓔꓬ ꓖꓶ ꓠꓴ ꓮꓸ ꓫꓵ ꓔꓯ ꓪꓴꓸ ꓠꓬ ꓙꓳˍ ꓐꓯ ꓢꓲ ꓠꓲ ꓗꓸ ꓠꓬ ꓢ ꓙꓳ ꓐꓽ ꓐꓯ ꓠꓲ ꓓꓶꓽ ꓡ ꓟ ꓓꓰꓽ ꓥꓳ꓿ ꓠꓴ ꓗꓪ ꓔꓲ ꓕꓲ ꓗꓪ ꓔꓬ ꓖꓶ ꓠꓴ ꓮꓸ ꓫꓵ ꓔꓯ ꓗꓪ ꓪ ꓐꓯ ꓠꓴ ꓟ ꓬꓰ-ꓢꓴ ꓠꓲ ꓐꓯ ꓓꓵꓽ ꓙꓳ ꓖ-ꓡꓲ-ꓡꓲ ꓬꓲꓹ ꓡꓴ ꓐꓱ ꓗꓪ ꓬꓲ ꓛꓳꓽ ꓒꓯꓼ ꓐꓴ ꓙꓳ ꓕꓽ ꓓꓶꓽ ꓡꓰ ꓓꓶꓽ ꓠ ꓔꓳꓸ ꓫꓵꓽ ꓟꓽ ꓓꓶꓽ ꓧꓪ ꓠꓲ ꓥꓳ꓿ ꓙꓬ ꓢꓴ ꓟ ꓟꓴꓽ ꓗꓪ ꓟꓲ ꓠꓯ ꓚꓰꓼ ꓢꓴ ꓟ ꓡꓲ ꓟꓶˍ ꓓꓰ ꓟꓶ ꓔꓬ ꓡꓰ꓿ ꓪꓴꓸ ꓡꓯꓼ ꓟꓵ ꓙꓳ ꓠꓬꓲ ꓙꓳ ꓠꓬꓲ ꓠꓬ ꓢꓶꓹ ꓓꓳ ꓗꓪ ꓛꓲ ꓙꓳ ꓠꓬ ꓬꓰ-ꓢꓴ ꓠꓲ ꓜꓳꓽˍ ꓠꓴ ꓪꓽ ꓣꓳ ꓙꓳˍ ꓟ ꓟꓽ ꓐꓯˍ ꓟ ꓮꓸ ꓫꓵ ꓪꓴꓸ ꓠꓬꓲ ꓙꓳˍ ꓡ ꓙꓵꓻ ꓠꓲꓹ ꓟꓽ ꓙꓳ ꓢꓴ ꓠꓴ ꓪꓽ ꓣꓳ ꓟ ꓕꓼ ꓓꓴ ꓟ ꓢꓲ ꓡꓻ ꓪ꓿ ꓠꓬꓲꓸ ꓟꓲ ꓣꓳ ꓔꓯˍ ꓟꓲ ꓟ ꓕꓼ ꓪ ꓡ ꓠꓹ ꓟ ꓮꓸ ꓫꓵ ꓗꓪ ꓥ ꓟꓲ ꓣꓳ ꓠꓬ ꓪꓴ-ꓢ ꓠꓯꓸꓼ ꓗꓪ ꓕꓶꓻ ꓕꓶꓻ ꓔꓬ ꓢꓲ ꓠꓲ ꓒꓬꓱꓼ ꓡ ꓟ ꓫꓵꓽ ꓪꓴꓻ ꓔꓯ ꓥ ꓟꓲ ꓪꓴꓸ ꓠꓶꓸ ꓮꓽ ꓘꓶꓸ ꓕꓽ ꓓꓵꓽ ꓙ ꓖꓪꓽ ꓠꓬꓲ ꓮꓽ ꓘꓶꓸ ꓓꓵꓽ ꓙ ꓠꓬ ꓮꓽ ꓘꓶꓸ ꓟꓯꓻ ꓡ ꓗꓴꓸ ꓥ꓿ ꓮ ꓡꓲ ꓥ ꓟ ꓑꓶꓸ ꓓꓴ ꓮ ꓡꓲ ꓡꓰ ꓪꓴ-ꓢ ꓡꓳꓸ ꓙ ꓔꓬ ꓪꓴ-ꓢ ꓡꓰ ꓗꓷ ꓡꓰ ꓝꓸ ꓠꓬ ꓮꓸ ꓫꓵ ꓙꓽ ꓫꓸ ꓓꓴ ꓟꓽ ꓙꓳ꓿ ꓮ ꓕꓽ ꓫꓵꓻ ꓡꓰ ꓫꓵꓻ ꓓꓴ ꓥꓳ꓿ ꓕꓱ ꓡꓱ ꓓꓵꓽ ꓙ ꓦ ꓬꓲ ꓗꓹ ꓥꓳ ꓡꓯ꓿ ꓢꓯꓸ ꓔꓬ ꓔ ꓑꓳꓸ ꓠꓬ ꓪꓴ-ꓢ ꓠꓱꓽˍ ꓟ ꓠꓯꓸꓼ ꓗꓪ ꓛꓳ ꓓꓴ ꓥꓳ꓿ ꓟꓽ ꓫꓵ ꓫꓵ ꓧꓪꓽ ꓙꓳ ꓫꓵꓽ ꓙꓳˍ ꓟ ꓠꓽ ꓟꓴꓽ ꓗꓪ ꓗꓴꓷꓼ ꓗꓪ ꓓꓵꓽ ꓡꓰ ꓟꓽ ꓓ꓿ ꓮ ꓡꓲ ꓖꓶ ꓕꓲ ꓧꓪꓹ ꓫꓵꓽ ꓠꓽ ꓔ ꓥꓳ꓿ ꓫꓵꓻ ꓓꓴˍ ꓓꓰꓽ ꓥꓳ꓿ ꓮ ꓕꓽ ꓫꓵ ꓖꓶ ꓫꓵ ꓥꓳ꓿ ꓠꓬꓲꓸ ꓟꓲ ꓫꓵꓽ ꓫꓵ ꓫꓸ ꓠꓯ ꓫꓵ ꓫꓵ ꓕꓱ ꓡꓱ ꓠꓲꓹ ꓟ ꓟ ꓪꓳꓽ ꓡꓯꓼ ꓡꓯꓼ ꓕꓱ ꓒꓴ ꓦ ꓕꓽ ꓙꓴꓻ ꓓꓴˍ ꓟꓽ ꓙꓳ ꓥꓳ ꓢꓯ꓿ ꓙꓴꓻ ꓟꓽ ꓛꓵ꓿ ꓮ ꓡꓲ ꓥ ꓟꓲ ꓙꓽ ꓘꓴ ꓠꓲꓹ ꓠꓲ ꓙꓳ ꓛꓲ ꓥꓳ꓿ ꓮ ꓡꓲ ꓥ ꓟ ꓑꓶꓸ ꓓꓴ ꓪꓴ-ꓢ ꓠꓬ ꓬꓲ ꓤ ꓬꓲ ꓠꓵ ꓔꓯ ꓮ ꓕꓯ ꓥ ꓟꓲ ꓡꓳꓸ ꓙ ꓔꓬ ꓥ꓿ ꓪꓴ-ꓢ ꓠꓵ ꓠꓲꓹ ꓠꓽ ꓮꓽ ꓠꓱ ꓬꓲ-ꓢꓷ-ꓡꓰ ꓐꓴ ꓔꓯ ꓮ ꓠꓬꓲ ꓠꓲꓹ ꓠꓵ ꓠꓬ ꓠꓬꓲꓸ ꓟꓲ ꓣꓳ ꓔꓯˍ ꓟꓲ ꓖꓳ ꓠꓬ ꓠꓲꓹ ꓠꓵ ꓟ ꓑꓶꓸ ꓓꓴ ꓟꓲ ꓠꓯ ꓕꓱ ꓟ ꓠꓯꓸꓼ ꓗꓪ ꓓꓵꓽ ꓙꓽ ꓟꓶ ꓓꓴ ꓬꓲ ꓫꓵꓹ ꓙꓵꓽ ꓮ ꓡꓲ ꓫꓵꓽ ꓙꓲ ꓣꓳ ꓓꓴ ꓪꓴꓽ ꓧꓶ ꓓꓴ ꓮ ꓡꓲ ꓔꓳꓹ ꓜꓳꓽˍ ꓥ ꓟꓲ ꓪꓴ-ꓢ ꓠꓯꓸꓼ ꓗꓪ ꓕꓶꓻ ꓕꓶꓻ ꓔꓬ ꓕꓽ ꓠꓽ ꓖꓳ ꓟ ꓠ ꓐꓽ ꓕꓲ ꓥꓳ꓿ ꓮꓽ ꓐꓽꓳ ꓠꓴ ꓡꓯ ꓓꓵꓽ ꓘꓶꓻ ꓗꓪ ꓔꓲ ꓠꓲ ꓡꓱꓼ ꓔꓬ ꓟ ꓠꓲꓹ ꓐꓯ ꓡꓱꓼ ꓖꓳ ꓟꓽ ꓙꓳˍ ꓟ ꓮ ꓡꓲ ꓫꓵꓻ ꓡꓰ ꓠꓴ ꓗꓪ ꓠꓴ ꓡꓯ ꓖꓪ ꓫꓵꓻ ꓡ ꓥꓳ꓾ ꓢꓯꓸ ꓡꓰ ꓠꓴ ꓡꓯ ꓖꓪ ꓢꓯꓸ ꓡ ꓥꓳ꓾ ꓮ ꓡꓲ ꓬꓰ ꓖꓶ ꓠꓴ ꓔꓯ ꓓꓻˍ ꓥꓳ ꓐꓯ ꓢꓲ ꓕꓱ ꓡꓱ ꓑꓵꓽ ꓬꓰ ꓕꓽ ꓳꓸ ꓟ ꓠꓯ ꓠ ꓐꓽ ꓕꓲ ꓪꓴ-ꓢ ꓤ ꓠꓱ ꓬꓲ ꓚꓵ ꓟ ꓥꓳ ꓐꓯ ꓢꓲ ꓠꓲ ꓪꓴ-ꓢ ꓠꓽ ꓠꓵ ꓠꓲꓹ ꓓꓽ ꓟ ꓙꓳ ꓢꓴ ꓥ꓿ ꓬꓲ ꓤ ꓬꓲ ꓠꓱ ꓔꓯ ꓚꓬꓴ ꓙ ꓡ ꓕꓽ ꓟꓽ ꓠ ꓡꓰ ꓠꓹ ꓪꓴꓸ ꓞꓱ ꓕꓲ ꓓꓻ ꓡꓰ ꓡꓱ ꓡꓰ ꓟꓽ ꓗꓷ ꓠ ꓬꓲ ꓙꓲꓽ ꓟꓵꓽ ꓗꓪ ꓠꓬꓼ ꓐꓯ ꓟꓴ ꓘꓶꓽ ꓡ ꓟ ꓗꓪ ꓬꓲ ꓦꓲ ꓐꓬꓱ ꓡ ꓞꓳ ꓕꓲ ꓣꓳ ꓡꓰ ꓡꓰ ꓟꓽ ꓗꓷ꓿ ꓕꓱ ꓡꓱ ꓪꓴ-ꓢ ꓠꓽ ꓠꓴ ꓔꓯ ꓥꓪ ꓔꓯ ꓬꓲꓻ ꓙ ꓐ ꓡ ꓥ ꓐꓯ ꓢꓲ ꓠꓲ ꓐꓹ ꓐ ꓠꓵ ꓠꓲꓹ ꓓꓽ ꓟ ꓐꓯ ꓢꓲ ꓠꓲ ꓙꓻ ꓡꓯꓽ ꓘꓳ ꓕꓯ ꓕꓲ ꓗꓪ ꓛꓲ ꓥ ꓪ꓿ ꓟꓸ ꓟꓲ ꓐꓰ ꓪꓴꓽ ꓪꓽ ꓘꓴ ꓩꓴ ꓡ ꓥꓳ꓿ ꓥꓪ ꓠꓴ ꓐꓹ ꓐ ꓪꓴ-ꓢꓺꓳ ꓠꓴ ꓔꓯ ꓫꓸ ꓟꓳ꓿ ꓠꓴ ꓠꓵ ꓠꓲꓹ ꓓꓽ ꓟ ꓠꓬ ꓬꓲꓹ ꓙꓵꓽ ꓟꓵꓽ ꓗꓪ ꓟꓳꓸ ꓖꓶ ꓩꓴ ꓡ ꓢꓲ ꓦꓲ ꓐꓬꓱ ꓞꓳ ꓫꓵꓽ ꓔꓯ ꓠꓬ ꓠꓴ ꓚꓬꓴ ꓙ ꓡꓳ꓿ ꓠꓱꓸ ꓐꓯꓼ ꓞꓳ ꓫꓵꓽ ꓔꓯ ꓠꓬ ꓐꓹ ꓐꓳ ꓠꓴ ꓠꓲ ꓟꓸ ꓙꓽˍ ꓟ ꓐꓰ ꓐꓯ ꓟꓴ ꓘꓶꓽˍ ꓟ ꓐꓰ ꓙꓳ ꓫꓸ ꓔꓬ ꓫꓸ ꓟ ꓐꓰ ꓐꓬ ꓡꓰ ꓛꓲꓽ ꓡꓰ ꓓꓴ ꓮꓽ ꓟꓬꓹ ꓔꓳꓹ ꓜꓳꓽˍ ꓥ ꓟꓲ ꓦꓲ ꓐꓬꓱ ꓡ ꓞꓳ ꓔꓯ ꓠꓬ ꓠꓴ ꓮ ꓕꓯˍ ꓟꓲ ꓫꓸ ꓙ ꓢꓲ ꓠꓲ ꓬꓲꓹ ꓙꓵꓽ ꓟꓵꓽ ꓗꓪ ꓐꓰ ꓧꓳꓽ ꓓꓳ ꓡ꓿ ꓬꓲ ꓡꓴꓽ ꓐꓱ ꓠꓲꓹ ꓗꓪ ꓐꓰ ꓧꓳꓽ ꓓꓳ ꓡ ꓕꓱ ꓡꓱ ꓗꓷ ꓡꓰ ꓫꓬꓹ ꓐꓷ꓿ ꓖꓳ ꓡꓱ ꓠꓬꓲ ꓠꓬꓲꓸ ꓟꓲ ꓥꓪ ꓠꓴꓽ ꓜꓶꓻ ꓦꓬꓼ ꓠꓬꓲ ꓗꓪ ꓥ ꓟꓲ ꓟꓲ ꓠꓯ ꓕꓱ ꓟ ꓗꓪ ꓠꓬ ꓢꓴ ꓓꓴ ꓙꓳꓽ ꓓꓴ ꓪꓴꓻ ꓓꓴ ꓐꓱꓽ ꓓꓴ ꓬꓲ ꓫꓵꓹ ꓙꓵꓽ ꓘꓶꓻ ꓡꓶꓽ ꓟ ꓠꓻ ꓫꓵꓽ ꓠꓻ ꓙꓵꓽ ꓠꓹ ꓟ ꓢꓰꓼ ꓡꓯꓽ ꓧꓳ ꓑꓳ ꓡꓯꓽ ꓧꓳˍ ꓟ ꓦꓬꓼ ꓠꓬꓲ ꓐꓯ ꓖꓴ ꓟꓽ ꓓ ꓥꓳ꓿ ꓖꓳ ꓡꓱ ꓥ ꓟꓲ ꓠꓴ ꓠꓽ ꓮꓽ ꓠꓱˍ ꓟꓲ ꓪꓽ ꓠꓬꓲˍ ꓡꓳ꓾ ꓠꓬꓲꓸ ꓟꓲˍ ꓟꓲ ꓪꓽ ꓠꓬꓲˍ ꓡꓳ꓾ ꓮꓽ ꓠꓱˍ ꓟꓲ ꓫꓱꓸ ꓤˍ ꓡꓳ꓾ ꓮꓽ ꓟꓶˍ ꓟꓲ ꓫꓱꓸ ꓤˍ ꓡꓳ꓿ ꓠꓴ ꓠꓲꓹ ꓟ ꓠꓬ ꓟꓽ ꓡꓶꓸ ꓟꓽ ꓐꓬ ꓡꓰ ꓟꓽ ꓒꓳꓹ꓿ ꓮ ꓕꓯˍ ꓟꓲ ꓥꓪ ꓠꓴꓽ ꓔꓯ ꓠꓲꓹ ꓠꓵ ꓔꓬ ꓠꓬꓲ ꓥꓪ ꓠꓴꓽ ꓔꓯ ꓦ ꓡꓱˍ ꓟ ꓗꓪ ꓕꓶꓸ ꓕꓶꓸ ꓐꓰ ꓦ ꓡꓱ ꓐ ꓡ ꓠꓹ ꓟ ꓮ ꓕꓯˍ ꓟꓲ ꓠꓴ ꓠꓯꓸꓼ ꓗꓪ ꓡꓰ ꓔꓬ ꓐ ꓡ ꓠꓹ ꓟ ꓢꓯꓼ ꓪꓽ ꓥꓪ ꓠꓴꓽ ꓔꓯ ꓧꓳꓽ ꓖꓶ ꓙ ꓡꓯ꓿ ꓟꓸ ꓟꓲ ꓕꓽ ꓟꓲ ꓡꓲ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿